ꓢ ꓫꓵꓽ ꓕꓲ ꓫꓵꓽ ꓗꓪ ꓥ꓿ ꓛꓱꓹ ꓬꓰˍ ꓟ ꓗꓪ ꓐꓰ ꓟꓶˍ ꓟ ꓢ ꓫꓵꓽ ꓕꓲ ꓫꓵꓽ ꓠꓬ ꓫꓬꓹ ꓦꓵ ꓟꓶˍ ꓟ ꓥ ꓡꓳ ꓥ꓿ ꓫꓬꓹ ꓦꓵ ꓟꓶ ꓡꓰꓳ꓿ ꓬꓰ-ꓢꓴ ꓙꓲ-ꓢꓴ ꓡꓰ ꓣꓳ ꓔꓯ ꓫꓱꓹ ꓣꓴ ꓗꓷ ꓟ ꓑꓶꓸ ꓓꓴ ꓣꓳ ꓠꓬ ꓦ ꓗꓪ ꓫꓬꓹ ꓦꓵ ꓟꓶ ꓡꓰꓳ ꓥ꓿ ꓫꓬꓹ ꓦꓵ ꓐꓯˍ ꓟ ꓔꓯ ꓟ ꓠꓬ ꓬꓲ ꓫꓵꓼ ꓑꓶꓸ ꓡꓰˍ ꓟ ꓔꓯ ꓐꓯˍ ꓥ ꓥ꓿ ꓦ ꓕꓲ ꓒꓳꓹ ꓗꓪ ꓬꓲ ꓫꓵꓼ ꓑꓶꓸ ꓡꓰˍ ꓟ ꓫꓬꓹ ꓦꓵ ꓗꓷ ꓢꓴ ꓕꓲ ꓣꓳ꓾ ꓬꓰ-ꓢꓴ ꓙꓲ-ꓢꓴ ꓔꓯ ꓙꓲ ꓢꓲ ꓘꓳ ꓣꓴ ꓗꓷ ꓢꓴ ꓕꓲ ꓣꓳ ꓠꓬ ꓬꓲ ꓫꓵꓼ ꓑꓶꓸ ꓡꓰˍ ꓥ ꓥ꓿ ꓔꓯ ꓬꓲ ꓫꓵꓼ ꓑꓶꓸ ꓡꓰˍ ꓟ ꓪꓴꓸ ꓔꓴˍ ꓟ ꓕꓲ ꓕꓲ ꓔꓳꓸ ꓗꓪ ꓚꓳ ꓥ ꓥ꓿ ꓡꓯꓼ ꓫꓵ ꓡꓯꓼ ꓫꓵ ꓡꓯꓼ ꓫꓵ ꓕꓱ ꓡꓱ ꓬꓲ ꓫꓵꓼ ꓑꓶꓸ ꓡꓰ ꓠ ꓗꓹ ꓫꓵ꓿ ꓬꓲ ꓫꓵꓼ ꓑꓶꓸ ꓡꓰ ꓪꓴꓸ ꓔꓴˍ ꓥ ꓐꓯˍ ꓟꓲ ꓓ ꓥ꓿ ꓬꓲ ꓫꓵꓼ ꓑꓶꓸ ꓡꓰꓳ ꓐꓯˍ ꓕꓯ ꓑꓶꓸ ꓡꓰ ꓪꓴꓸ ꓔꓴˍ ꓥ ꓐꓯ ꓫꓵꓽ ꓥ꓿ ꓑꓶꓸ ꓡꓰ ꓬꓲ ꓫꓵꓼ ꓑꓶꓸ ꓡꓰ ꓪꓴꓸ ꓔꓴ ꓗꓷꓳ꓿ ꓬꓰ-ꓢꓴ ꓔꓯ ꓝꓱꓺ ꓡꓰˍ ꓟ ꓗꓪ ꓐꓰ ꓬꓰ-ꓢꓴ ꓔꓯ ꓙꓲ ꓢꓲ ꓘꓳ ꓣꓴ ꓗꓷ ꓟ ꓗꓪ ꓐꓰ ꓣꓳ ꓔꓯ ꓠꓬ ꓬꓲ ꓫꓵꓼ ꓒꓬꓱꓼ ꓡ ꓝꓲ ꓫꓵꓽ꓿ ꓮ ꓔꓯ ꓡꓯꓼ ꓫꓵ ꓡꓯꓼ ꓫꓵ ꓡꓯꓼ ꓫꓵ ꓬꓲ ꓫꓵꓼ ꓒꓬꓱꓼ ꓡ ꓟ ꓗꓪ ꓪꓴꓽ ꓡ ꓠ ꓗꓹ ꓥ ꓥ꓿ ꓮ ꓕꓱ ꓟ ꓠꓯꓹ ꓫꓵꓼ ꓑꓶꓸ ꓡꓰˍ ꓟ ꓕꓱ ꓟ ꓔꓯ ꓠꓬ ꓫꓬꓹ ꓦꓵꓽˍ ꓥ ꓕꓱ ꓡꓱ ꓐꓯ ꓫꓵꓽ ꓥꓳ ꓥ꓿ ꓮ ꓕꓯ ꓦ ꓕꓲ ꓒꓳꓹ ꓗꓪ ꓫꓬꓹ ꓦꓵꓽ ꓗꓷ ꓢꓴ ꓕꓲ ꓣꓳ ꓥꓳ ꓐꓯ ꓠꓬ ꓧꓪꓽ ꓕꓲ ꓒꓳꓹ ꓗꓪ ꓟꓳꓸ ꓖꓶ ꓓꓳ ꓡ ꓫꓵꓽ꓿ ꓫꓸ ꓕꓱˍ ꓟ ꓗꓪ ꓞꓳ ꓙꓳˍ ꓟ ꓗꓪ ꓬꓲ ꓫꓵꓼ ꓑꓶꓸ ꓡꓰˍ ꓟ ꓟꓳꓸ ꓖꓶ ꓓꓳ ꓡ ꓫꓵꓽ꓿ ꓬꓲ ꓫꓵꓼ ꓑꓶꓸ ꓡꓰꓳ꓾ ꓬꓲ ꓫꓵꓼ ꓑꓶꓸ ꓡꓰ ꓟ ꓗꓪ ꓓꓵꓽ ꓡꓰꓳ ꓐꓯ ꓢꓲ ꓠꓬꓲ ꓫꓸ ꓕꓱˍ ꓟ ꓗꓪ ꓞꓳ ꓙꓳˍ ꓟ ꓗꓪ ꓧꓶꓸ ꓕꓯ ꓟ ꓕꓲ ꓡꓬꓼ ꓗꓹ ꓐꓷˍ ꓠꓬ ꓑꓶꓸ ꓡꓰ ꓟ ꓪꓴꓸ ꓔꓴ ꓗꓷꓳ ꓐꓯˍ ꓟꓲ ꓟꓽ ꓑꓶꓸ ꓓꓯ ꓙꓰ ꓔꓬ ꓥ꓿ ꓬꓲ ꓫꓵꓼ ꓕꓱ ꓡꓯꓼ ꓫꓵ ꓟꓽ ꓑꓶꓸ ꓡ ꓔꓬ꓾ ꓟꓽ ꓪꓴꓽ ꓡ ꓔꓬ꓿ ꓖꓳ ꓡꓱ ꓠꓬꓲ ꓕꓱ ꓟ ꓠꓬ ꓙꓲ-ꓢꓴ ꓠꓯꓸꓼ ꓗꓪ ꓡꓽ ꓞꓳ ꓫꓵꓼ ꓒꓬꓱꓼ ꓡ ꓟ ꓔꓯ ꓐꓯˍ ꓥ ꓥ꓿ ꓬꓲ ꓫꓵꓼ ꓑꓶꓸ ꓡꓰ ꓢꓴ ꓫꓬꓹ ꓦꓵ ꓟꓶ ꓢꓴ ꓠꓬ ꓙꓲ-ꓢꓴ ꓠꓯꓸꓼ ꓗꓪ ꓡꓽ ꓞꓳ ꓬꓲ ꓫꓵꓼ ꓕꓲ ꓣꓳ ꓒꓬꓱꓼ ꓡ ꓥ ꓥ꓿ ꓮ ꓕꓯ ꓬꓲ ꓫꓵꓼ ꓑꓶꓸ ꓡꓰ ꓟ ꓠꓬ ꓦ ꓗꓪ ꓑꓶꓸ ꓡꓰ ꓫꓵꓽ ꓥ ꓥ꓿ ꓬꓲ ꓫꓵꓼ ꓒꓬꓱꓼ ꓡ ꓟ ꓖꓶ ꓦ ꓗꓪ ꓒꓬꓱꓼ ꓡ ꓫꓵꓽ꓿ ꓦ ꓗꓪ ꓬꓲ ꓫꓵꓼ ꓒꓬꓱꓼ ꓡ ꓠꓬ ꓧꓪꓽ ꓗꓳ ꓓꓱꓽ ꓗꓪ ꓟꓳꓸ ꓖꓶ ꓓꓳ ꓡ ꓫꓵꓽ꓿ ꓓꓵꓽ ꓙꓽˍ ꓟ ꓫꓸ ꓕꓱˍ ꓟ ꓞꓳ ꓙꓳˍ ꓟ ꓗꓪ ꓬꓲ ꓫꓵꓼ ꓬꓲ ꓫꓵꓼ ꓕꓱ ꓡꓱ ꓑꓶꓸ ꓡꓰ ꓔꓬ ꓫꓵꓽ꓿ ꓕꓲ-ꓔꓳ 3 ꓕꓱ 5 ꓝꓲꓸ ꓗꓪ ꓵ ꓠꓬꓲ ꓡꓯ ꓥ꓿ ꓕꓲ-ꓔꓳ 3 ꓕꓱ 5 ꓝꓲꓸ ꓗꓪ ꓮ ꓟꓳꓻ ꓢꓴ ꓵ ꓖꓶ ꓡꓯ ꓥ꓿ ꓕꓲ-ꓔꓳ 3 ꓕꓱ 5 ꓝꓲꓸ꓿ꓔꓯ ꓬꓲ ꓫꓵꓼ ꓑꓶꓸ ꓡꓰˍ ꓥ꓾ ꓬꓰ-ꓢꓴ ꓠꓯꓸꓼ ꓗꓪ ꓬꓲ ꓫꓵꓼ ꓑꓶꓸ ꓡꓰˍ ꓥ ꓐꓯˍ ꓟ ꓕꓱ ꓟ ꓕꓲ-ꓔꓳ ꓕꓳ ꓗꓪ ꓐꓯˍ ꓟ ꓠꓬ ꓞꓲꓽˍ ꓟ ꓡꓯꓹ ꓟ ꓐꓰ ꓢꓲꓽ ꓫꓬ ꓟ ꓦ ꓡꓰ ꓫꓬꓹ ꓦꓵˍ ꓟ ꓕꓱ ꓡꓱ ꓐꓯ ꓫꓵꓽ ꓥ꓿ ꓞꓲꓹ ꓟ ꓡꓰˍ ꓟ ꓠꓬ ꓝꓴꓲ ꓔꓯ ꓞꓲꓽ ꓫꓬ ꓡꓰˍ ꓟ ꓔꓯ ꓐꓯˍ ꓥꓳ ꓥ꓿ ꓟꓽ ꓙꓲˍ ꓟ ꓬꓲ ꓫꓱꓹ꓾ ꓟꓽ ꓙꓲˍ ꓟ ꓬꓲ ꓫꓱꓹ ꓕꓱ ꓟ ꓔꓯ ꓞꓲꓽ ꓩꓴˍ ꓟ ꓫꓬꓻ ꓡꓰ ꓝꓲˍ ꓟ ꓠꓬ ꓢꓲꓽ ꓫꓬ ꓟ ꓦ ꓡꓰ ꓬꓰˍ ꓟ ꓟꓲꓽ ꓥ ꓕꓱ ꓡꓱ ꓐꓯ ꓫꓵꓽ ꓥ꓿ ꓣꓳ ꓫꓬꓹ ꓦꓵ ꓟꓶ ꓡꓰ ꓢꓴ ꓕꓲ ꓣꓳ ꓠꓯꓸꓼ ꓗꓪ ꓠꓬ ꓪꓴ-ꓢ ꓬꓲ ꓦ ꓔꓬ ꓡ꓾ ꓢꓲꓽ ꓫꓬ ꓟ ꓦ ꓔꓬ ꓡ ꓢꓲ ꓠꓬꓲ ꓣꓳ ꓛꓬꓻ ꓗꓷ ꓥꓳꓽ ꓗꓷ ꓟ ꓔꓯ ꓖꓴ ꓟꓳꓸ ꓖꓶ ꓔꓬ ꓫꓵꓽ꓿ ꓣꓳ ꓦ ꓡꓱ ꓗꓷ ꓕꓯ ꓠꓬ ꓝꓴꓲ ꓞꓲꓽ ꓫꓬ ꓡꓰꓳ ꓐꓯ ꓢꓲ ꓟꓶ ꓠꓬ ꓥꓪ ꓝꓴꓲ ꓟꓽ ꓙꓳ ꓡꓰ ꓮꓸ ꓫꓵ ꓬꓰˍ ꓟꓲ ꓝꓴꓲ ꓟꓽ ꓥ ꓕꓱ ꓡꓱ ꓐꓯ ꓫꓵꓽ ꓟꓽ ꓥ ꓥ꓿ ꓝꓴꓲ ꓟꓳꓸ ꓖꓶ ꓢꓴ ꓣꓳ ꓠꓯꓸꓼ ꓗꓪ ꓔꓬ ꓡ ꓫꓵꓽ꓿ ꓢꓲꓽ ꓫꓬ ꓟ ꓦ ꓣꓳ ꓠꓯꓸꓼ ꓗꓪ ꓔꓬ ꓟ ꓠꓬ ꓞꓲꓽˍ ꓟ ꓡꓯꓹ ꓟ ꓕꓱ ꓡꓱ ꓡꓯꓼ ꓫꓵ ꓡꓯꓼ ꓫꓵ ꓫꓬꓻ ꓡꓰ ꓝꓲ꓾ ꓡꓯꓼ ꓫꓵ ꓡꓯꓼ ꓫꓵ ꓬꓲ ꓫꓵ ꓑꓶꓸ ꓡꓰ ꓝꓲ ꓠꓹ ꓟ ꓣꓳ ꓟꓽ ꓙꓲ ꓟꓽ ꓙꓳ ꓟ ꓔꓯ ꓟꓳꓸ ꓖꓶ ꓢꓴ ꓥ ꓫꓵꓽ꓿ ꓣꓳ ꓡ ꓞꓳ ꓠꓬ ꓒꓬꓱꓽ ꓠꓬꓲ ꓪ ꓛꓳꓽˍ ꓥꓳ ꓥ꓾ ꓤ ꓟꓶ ꓤ ꓐꓴ ꓠꓬ ꓪ ꓜꓲ ꓛꓳꓽˍ ꓥꓳ ꓥ꓾ ꓢꓲꓽ ꓫꓬ ꓕꓳ ꓶˍ ꓟꓲ ꓕꓱ ꓡꓱ ꓐꓯ ꓔ ꓥꓳ ꓥ꓿ ꓒꓬꓱꓽ ꓠꓬꓲ ꓓꓴ ꓪ ꓛꓳꓽ ꓗꓷ ꓕꓯ ꓣꓳꓽ ꓡꓰ ꓗꓹ ꓟ ꓡꓳꓸ ꓟꓳˍ ꓫꓵꓽ꓿ ꓮ ꓕꓱ ꓗꓪ ꓬꓲ ꓟꓲꓽ ꓠꓷꓼ ꓡꓰ ꓥ꓾ ꓥ ꓠꓬ ꓕꓲ ꓫꓵꓽ ꓒꓬꓱꓽ ꓟꓬ ꓟꓲ ꓓꓴ ꓟꓬ ꓟ ꓟꓲ ꓟꓽ ꓜꓳꓽ ꓡꓰ ꓥ ꓐꓯˍ ꓟ ꓗꓷ ꓒꓬꓱꓽ ꓠꓬꓲ ꓓꓴ ꓔꓱꓹ ꓠꓬꓲ ꓔꓯ ꓢꓷꓸˍ ꓫꓵꓽ꓿ ꓖꓳ ꓟ ꓡꓰ ꓐꓰ ꓪꓴ-ꓢ ꓦ ꓣꓳ ꓠꓯꓸꓼ ꓗꓪ ꓔꓬ ꓟ ꓠꓬ ꓣꓳ ꓠꓯꓸꓼ ꓗꓪ ꓡꓳꓸ ꓟꓽ ꓐꓲ ꓟ ꓪꓴ-ꓢ ꓟꓽ ꓠꓲꓹ ꓒꓴ ꓟ ꓮꓸ ꓫꓵ ꓓꓵꓽ ꓡ ꓔꓬ ꓮꓸ ꓫꓵ ꓙꓳˍ ꓐꓯˍ ꓟ ꓔꓯ ꓟꓲꓹ ꓖꓶ ꓢꓴ ꓥ ꓫꓵꓽ꓿ ꓮ ꓔꓯ ꓪꓴ-ꓢ ꓦ ꓡꓰ ꓣꓳ ꓠꓯꓸꓼ ꓗꓪ ꓙꓳˍ ꓟ ꓔꓯ ꓡꓯꓼ ꓫꓵ ꓟꓲ ꓢꓲ ꓠꓬꓲ ꓬꓲ ꓡꓰ ꓡꓯꓼ ꓫꓵ ꓫꓬꓹ ꓔꓱꓹ ꓖꓶ ꓡ꓾ ꓡꓯꓼ ꓫꓵ ꓟꓲ ꓢꓲ ꓡꓯꓼ ꓫꓵ ꓫꓬꓹ ꓔꓱꓹ ꓖꓶ ꓡ꓿ ꓖꓳ ꓡꓱ ꓟꓲ ꓣꓳ ꓠꓲꓹ ꓟ ꓟꓽ ꓡꓶꓸ ꓫꓱꓹ ꓟꓽ ꓡꓶꓸ ꓔꓯ ꓫꓬꓹ ꓔꓱꓹ ꓟꓽ ꓠ꓿ ꓣꓳ ꓚꓲ ꓛꓬ ꓠꓲꓹ ꓟ ꓕꓱ ꓟ ꓡꓶꓸ ꓠ ꓗꓹ ꓫꓵꓽ꓿ ꓣꓳ ꓚꓲ ꓛꓬ ꓬꓲ ꓫꓱꓹ ꓡꓶꓸ ꓠ ꓗꓹ ꓫꓵꓽ꓿ ꓕꓲ ꓫꓵꓽ ꓗꓸ ꓠꓯꓸ ꓕꓲ ꓫꓵꓽ ꓬꓲ ꓫꓱꓹ ꓡꓶꓸ꓾ ꓕꓲ ꓫꓵꓽ ꓗꓸ ꓠꓯꓸ ꓕꓲ ꓫꓵꓽ ꓬꓲ ꓫꓱꓹ ꓡꓶꓸ ꓟ ꓠꓬ ꓪ ꓜꓲ ꓪ ꓜꓲ ꓦ ꓗꓪ ꓪꓴꓽ ꓡ ꓠꓹ ꓟ ꓬꓲ ꓫꓵꓽ ꓑꓶꓸ ꓡꓰ ꓠꓹ ꓟ ꓞꓲꓽ ꓖꓶ ꓡꓯꓸ ꓖꓶˍ ꓟ ꓥ ꓫꓵꓽ꓿ ꓢꓲꓽ ꓫꓬ ꓟ ꓦ ꓠꓬ ꓣꓳ ꓔꓯ ꓟꓳꓸ ꓖꓶ ꓡ꓿ ꓣꓳ ꓠꓬ ꓠꓲꓹ ꓟ ꓡꓶꓸ ꓗꓷ ꓠꓬ ꓡꓯꓼ ꓫꓵ ꓫꓬꓹ ꓡꓰ꓿ ꓖꓳ ꓡꓱ ꓠꓬ ꓢꓲꓽ ꓫꓬ ꓟ ꓦ ꓡꓰ ꓫꓬꓹ ꓦꓵˍ ꓟ ꓗꓪ ꓐꓰ ꓫꓱꓹ ꓣꓴˍ ꓟ ꓗꓪ ꓪꓴꓽ ꓡ ꓫꓵꓽ꓿ ꓫꓱꓹ ꓣꓴ ꓟꓶˍ ꓟ ꓠꓯꓸꓼ ꓗꓪ ꓪꓴꓽ ꓓꓯ ꓡ ꓔꓬ ꓫꓵꓽ꓿ ꓗꓳ-ꓡꓳ-ꓫꓲ 3 ꓕꓱ 10 ꓝꓲˍ ꓟꓲ ꓵ ꓡꓯ ꓥ꓿ ꓗꓳ-ꓡꓳ-ꓫꓲ 3 ꓕꓱ 10 ꓝꓲ꓿ ꓗꓳ-ꓡꓳ-ꓫꓲ 3 ꓕꓱ 10 ꓝꓲ꓿ ꓡ ꓞꓳ ꓫꓵꓽ ꓠꓬ ꓬꓲ ꓔꓯ ꓚꓰꓼ ꓢꓴ ꓒꓬꓱꓽ ꓖꓶ ꓡꓰ ꓢꓲ ꓬꓲ ꓔꓯ ꓢꓯꓸ ꓟ ꓗꓪ ꓬꓲ ꓫꓵꓽ ꓑꓶꓸ ꓡꓰ ꓔꓬ ꓟ ꓥ ꓡꓳ꓿ ꓔꓯ ꓡ ꓞꓳ ꓫꓵꓽ ꓕꓱ ꓟ ꓠꓬ ꓡꓰ ꓫꓵꓽ ꓥ ꓐꓯˍ꓿ ꓡ ꓞꓳ ꓫꓵꓽ ꓠꓬ ꓬꓲ ꓔꓯ ꓢꓷꓸˍ ꓟ ꓗꓪ ꓡꓰ ꓗꓷ ꓡꓰ ꓙꓳ ꓐꓯ꓿ ꓬꓲ ꓔꓯ ꓢꓷꓸˍ ꓟ ꓗꓪ ꓬꓲ ꓫꓵꓼ ꓑꓶꓸ ꓡꓰ ꓙꓳ꓿ ꓦꓬꓼ ꓗꓪ ꓐꓯˍ ꓟ ꓠꓬ ꓡ ꓞꓳ ꓫꓵꓽ ꓠꓬ ꓬꓲ ꓔꓯ ꓢꓷꓸˍ ꓟ ꓗꓪ ꓬꓲ ꓫꓵꓼ ꓑꓶꓸ ꓡꓰ ꓔꓬ ꓟ ꓥꓳ꓿ ꓕꓱ ꓡꓱ ꓐꓯ ꓑꓶꓸ ꓡꓰ ꓔꓬ ꓐꓯ ꓔꓯ ꓑꓶꓸ ꓡꓰ ꓖꓴ ꓫꓵꓽ ꓔꓯ ꓐꓯˍ ꓥ꓿ ꓡꓯꓼ ꓫꓵ ꓡꓯꓼ ꓫꓵ ꓑꓶꓸ ꓡꓰ ꓔꓬ ꓟ ꓔꓯ ꓐꓯ ꓑꓶꓸ ꓡꓰ ꓔꓬ ꓐꓯ ꓕꓯ ꓠꓬ ꓑꓶꓸ ꓓꓯ ꓙꓰ ꓔꓬ ꓫꓵꓽ꓿ ꓬꓰ-ꓢꓴ ꓔꓯ ꓢꓷꓸˍ ꓟ ꓗꓪ ꓡ ꓞꓳ ꓫꓵꓼ ꓒꓬꓱꓼ ꓡ ꓢꓴ ꓕꓲ ꓣꓳ ꓠꓬ ꓬꓰ-ꓢꓴ ꓔꓯ ꓢꓷꓸˍ ꓟ ꓗꓪ ꓪꓴ-ꓢ ꓔꓯ ꓢꓷꓸˍ ꓟ ꓗꓪ ꓕꓲ ꓕꓲ ꓗꓸ ꓠꓯꓸ ꓕꓲ ꓕꓲ ꓪꓴꓽ ꓡ ꓢꓲ ꓠꓬꓲ ꓬꓲ ꓫꓵꓼ ꓬꓲ ꓫꓵꓼ ꓬꓲ ꓫꓵꓼ ꓕꓱ ꓡꓱ ꓑꓶꓸ ꓓꓯ ꓙꓰˍ ꓫꓵꓽ꓿ ꓕꓱ ꓟ ꓔꓯ ꓬꓲ ꓫꓵꓼ ꓑꓶꓸ ꓡꓰ ꓔꓬ ꓟ ꓥꓳ ꓕꓱ ꓡꓱ ꓐꓯˍ ꓫꓵꓽ꓿ ꓬꓴ-ꓑ ꓦ ꓡꓱˍ ꓕꓯ ꓮꓽ ꓙꓵ ꓡꓱꓸꓼ ꓬꓲ ꓫꓵꓼ ꓑꓶꓸ ꓡꓰ ꓖꓴ ꓡꓰꓳ ꓐꓯˍ ꓫꓵꓽ ꓟꓽ ꓥ ꓫꓵꓽ꓿ ꓑꓶꓸ ꓡꓰˍ ꓟ ꓪꓴꓸ ꓔꓴ ꓗꓷˍ ꓫꓵꓽ꓿ ꓑꓶꓸ ꓡꓰˍ ꓟ ꓪꓴꓸ ꓔꓴ ꓗꓷ ꓠꓬ ꓡꓯꓼ ꓫꓵ ꓑꓶꓸ ꓓꓯ ꓙꓰ ꓠ ꓗꓹ ꓫꓵꓽ꓿ ꓬꓲ ꓫꓵꓼ ꓬꓲ ꓫꓵꓼ ꓬꓲ ꓫꓵꓼ ꓒꓬꓱꓼ ꓡ ꓠ ꓗꓹ ꓫꓵꓽ꓿ ꓦ ꓗꓪ ꓪꓴꓽ ꓡ ꓥ ꓐꓯ ꓫꓵꓽ ꓕꓱ ꓟ ꓠꓬ ꓥ꓿ ꓦ ꓗꓪ ꓪꓴꓽ ꓡ ꓟ ꓢꓲꓽ ꓫꓬ ꓟ ꓗꓪ ꓪꓴꓽ ꓡ ꓟ ꓞꓳ ꓙꓳˍ ꓟ ꓗꓪ ꓪꓴ-ꓢ ꓔꓯ ꓫꓱꓸ ꓡꓰˍ ꓟ ꓬꓰ-ꓢꓴ ꓔꓯ ꓫꓱꓸ ꓡꓰˍ ꓟ ꓗꓪ ꓪꓴꓽ ꓡ ꓫꓵꓽ꓿ ꓖꓳ ꓡꓱ ꓠꓬꓲ ꓙꓲ-ꓢꓴ ꓔꓯ ꓣꓳ ꓔꓯ ꓐꓯˍ ꓟ ꓠꓬ ꓙꓲ-ꓢꓴ ꓔꓯ ꓟꓬ ꓔꓱꓹ ꓡꓳꓸ ꓔ꓾ ꓙꓲ-ꓢꓴ ꓔꓯ ꓔꓯ ꓢꓳ꓾ ꓙꓲ-ꓢꓴ ꓔꓯ ꓛꓳ ꓕꓱ ꓡꓱ ꓐꓯˍ ꓫꓵꓽ꓿ ꓮ ꓕꓯ ꓙꓲ-ꓢꓴ ꓠꓬ ꓢꓲꓽ ꓫꓬ ꓢꓴ ꓣꓳ ꓟꓲꓽ ꓙꓬ ꓗꓪ ꓧꓳꓽ ꓔꓬ ꓠꓬ ꓬꓲ ꓦ ꓠꓬ ꓣꓳ ꓠꓯꓸꓼ ꓗꓪ ꓔꓬ ꓢꓲ ꓣꓳ ꓔꓯ ꓣꓳ ꓛꓬꓻ ꓗꓷ ꓥꓳꓽ ꓗꓷ ꓟ ꓡꓯꓼ ꓫꓵ ꓟꓲꓹ ꓖꓶ ꓡ ꓕꓯ ꓞꓲꓽ ꓫꓬ ꓡꓰ ꓝꓲ ꓠ ꓗꓹ ꓫꓵꓽ꓿ ꓠꓲꓹ ꓟ ꓡꓶꓸ ꓢꓲ ꓠꓬꓲ ꓓꓵꓽ ꓙ ꓒꓳꓹ ꓬꓲꓼ ꓡ ꓟ ꓗꓪ ꓐꓰ ꓡꓰ ꓞꓲꓽ ꓫꓬ ꓡꓰ ꓫꓵꓽ꓿ ꓞꓲꓽ ꓖꓶ ꓡꓯꓹ ꓖꓶ ꓢꓴ ꓠꓬ ꓪꓴ-ꓢ ꓥꓳ꓾ ꓢꓲꓽ ꓫꓬ ꓡꓰ ꓝꓲ ꓢꓴ ꓠꓬ ꓪꓴ-ꓢ ꓥꓳ꓿ ꓖꓳ ꓡꓱ ꓟꓲ ꓞꓲꓽ ꓖꓶ ꓡꓯ ꓐꓰ ꓣꓳ ꓟꓽ ꓐꓯ ꓕꓯ ꓣꓳ ꓠꓲꓹ ꓟ ꓟꓽ ꓡꓶꓸ ꓕꓯ ꓟꓽ ꓞꓲꓽ ꓫꓬ ꓡꓰ ꓥ꓿ ꓢꓲ ꓒꓽ ꓬꓰ-ꓢꓴ ꓙꓲ-ꓢꓴ ꓡꓰ ꓬꓲ ꓛꓳꓽ ꓒꓯꓼ ꓐꓴ ꓔꓯ ꓛꓲ ꓒꓯꓹ ꓞꓲꓽ ꓖꓶˍ ꓟ ꓡꓰ ꓐꓰ ꓣꓳ ꓔꓯ ꓟꓲ ꓞꓲꓽ ꓫꓬ ꓡꓰ ꓝꓲ ꓠꓲꓹ ꓫꓵˍ ꓫꓵꓽ꓿ ꓒꓲ-ꓕꓱ ꓐꓯ ꓠꓬ ꓥꓪ ꓔꓯ ꓕꓽ ꓞꓲꓽ ꓡꓯ ꓕꓽ ꓞꓲꓽ ꓡꓯ ꓕꓱ ꓡꓱ ꓐꓯˍ ꓥ꓿ ꓔꓯ ꓬꓰ-ꓢꓴ ꓐꓯˍ ꓟ ꓠꓬ ꓠꓴ ꓐꓰ ꓥꓪ ꓮꓸ ꓫꓵ ꓗꓴꓸ ꓙꓲꓽ ꓟꓽ ꓙꓳ꓿ ꓟꓽ ꓞꓲꓽ ꓠꓬ ꓮꓸ ꓫꓵ ꓗꓴꓸ ꓙꓲꓽ ꓟꓽ ꓙꓳ ꓡꓰꓳ ꓕꓱ ꓡꓱ ꓐꓯˍ ꓫꓵꓽ꓿ ꓖꓳ ꓡꓱ ꓠꓬ ꓕꓲ ꓗꓳꓸ ꓕꓲ ꓓꓵ ꓞꓲ ꓖꓶ ꓡꓯ ꓕꓱ ꓡꓱ ꓐꓯˍ ꓥ꓿ ꓬꓲ ꓛꓲ ꓒꓯꓹ ꓞꓲꓽ ꓠꓬ ꓫꓬꓻ ꓡꓰꓳ ꓠꓴ꓿ ꓟꓽ ꓫꓬ ꓟ ꓠꓬ ꓛꓲ ꓒꓯꓹ ꓗꓪ ꓠꓷꓼ ꓡ ꓫꓵꓽ꓿ ꓠꓱꓸ ꓦꓱꓽ ꓗꓪ ꓙ ꓖꓴ ꓫꓱꓽˍ ꓟ ꓑꓶꓸ ꓓꓴ꓿ ꓖꓳ ꓡꓱ ꓠꓬꓲ ꓬꓰ-ꓢꓴ ꓡꓰ ꓞꓲꓽ ꓖꓶˍ ꓟ ꓠꓬ ꓫꓬꓻ ꓡꓰꓳ ꓕꓱ ꓡꓱ ꓐꓯˍ ꓫꓵꓽ꓿ ꓠꓬꓲꓸ ꓠꓬꓲ ꓣꓳ ꓐꓴ ꓔꓯ ꓟꓲ ꓙꓲ-ꓢꓴ ꓬꓲ ꓫꓵꓽ ꓡꓰ ꓞꓲꓽ ꓖꓶ ꓠꓬ ꓫꓬꓻ ꓡꓰꓳ ꓫꓵꓽ꓿ ꓫꓬꓻ ꓡꓰˍ ꓟ ꓕꓱ ꓟ ꓗꓪ ꓣꓳ ꓮ ꓕꓯꓽ ꓟꓲ ꓞꓳ ꓙꓳ ꓐ ꓡ ꓠꓹ ꓟ ꓠꓬ ꓡꓯꓼ ꓫꓵ ꓬꓲ ꓫꓵꓼ ꓬꓲ ꓫꓵꓼ ꓬꓲ ꓫꓵꓼ ꓑꓶꓸ ꓙꓰ ꓠ ꓗꓹ ꓫꓵꓽ꓿ ꓪꓴꓽ ꓡ ꓠ ꓗꓹ ꓫꓵꓽ꓿ ꓮ ꓣꓳ ꓟ ꓬꓲ ꓫꓵꓼ ꓑꓶꓸ ꓡꓰ ꓐꓯˍ ꓟ ꓐꓯ ꓗꓷ ꓥ ꓟꓶ ꓠꓬ ꓫꓬꓹ ꓦꓵˍ ꓟ꓿ ꓬꓳ-ꓦ ꓕꓳ ꓶ 3 ꓕꓱ 3 ꓝꓲꓸ 5 ꓝꓲꓸ ꓗꓪ ꓥ ꓫꓬꓹ ꓦꓵˍ ꓟ ꓕꓱ ꓡꓱ ꓐꓯˍ ꓥ ꓥ꓿ ꓫꓬꓹ ꓦꓵ ꓠ ꓗꓹ ꓥ ꓐꓰ ꓠꓲ-ꓗꓳ-ꓓꓲ-ꓟꓴ ꓔꓯ ꓐꓯ ꓖꓶˍ ꓟ ꓥ꓿ ꓮ ꓡꓲ ꓐꓯ ꓠꓲ-ꓗꓳ-ꓓꓲ-ꓟꓴ ꓠꓬ ꓫꓬꓹ ꓦꓵˍ ꓟ ꓔꓯ ꓟꓳꓸ ꓟꓽ ꓙꓽ ꓜꓲꓼ꓿ ꓬꓰ-ꓢꓴ ꓡꓰ ꓐꓯ ꓔꓬ ꓟ ꓠꓬ ꓦ ꓗꓪ ꓫꓬꓹ ꓦꓵˍ ꓟ ꓔꓯ ꓐꓯ ꓫꓵꓽ꓿ ꓦ ꓐꓰ ꓬꓰ ꓙꓬ ꓡꓰ ꓫꓬꓹ ꓦꓵ ꓠ ꓗꓹ ꓥ ꓕꓱ ꓡꓱ ꓐꓯ ꓫꓵꓽ ꓥ꓿ ꓮ ꓕꓯ ꓣꓳ ꓦ ꓐꓯˍ ꓟ ꓠꓬ ꓢꓲꓽ ꓫꓬ ꓟ ꓦ ꓔꓯ ꓐꓯ ꓔꓬ ꓥ꓿ ꓣꓳ ꓫꓬꓹ ꓦꓵ ꓕꓯ ꓗꓳ ꓓꓱ ꓔꓬ ꓕꓯ ꓕꓲ ꓗ ꓕꓲ ꓧꓪꓸ ꓠꓬ ꓢꓲꓽ ꓫꓬ ꓟ ꓦ ꓔꓯ ꓬꓲꓻ ꓙꓬ ꓡꓰ ꓔꓯꓺ ꓔ ꓟ ꓟꓲ ꓙꓳˍ ꓥꓳ ꓥ꓿ ꓖꓳ ꓡꓱ ꓟꓲ ꓬꓲꓻ ꓙꓬ ꓗꓪ ꓣꓳ ꓗꓳ ꓓꓵꓽ ꓔꓲꓹ ꓗꓷ ꓟ ꓕꓱ ꓟ ꓠꓬ ꓢꓲꓽ ꓫꓬ ꓟ ꓦ ꓗꓪ ꓐꓰ ꓣꓳ ꓔꓯ ꓫꓬꓹ ꓦꓵ ꓗꓷ ꓟ ꓬꓲ ꓢꓷꓸ ꓡꓰ ꓓꓴ ꓥ ꓥ꓿ ꓖꓳ ꓡꓱ ꓫꓬꓹ ꓦꓵ ꓗꓷ ꓢꓴ ꓕꓲ ꓣꓳ ꓠꓬ ꓬꓲ ꓫꓵꓼ ꓑꓶꓸ ꓡꓰ ꓠ ꓗꓹ ꓫꓵꓽ꓿ ꓞꓳ ꓙꓳˍ ꓟ ꓗꓪ ꓫꓸ ꓕꓱˍ ꓟ ꓗꓪ ꓬꓲ ꓫꓵꓼ ꓑꓶꓸ ꓡꓰ ꓢꓲ ꓠꓬꓲ ꓡꓯꓼ ꓫꓵ ꓡꓯꓼ ꓫꓵ ꓪꓴꓽ ꓡ ꓠ ꓗꓹ ꓥ ꓥ꓿ ꓒꓲ-ꓡꓲ-ꓒꓲ 3 ꓕꓱ 3 ꓝꓲꓸ ꓗꓪ ꓡꓰ ꓐꓯˍ꓿ ꓒꓲ-ꓡꓲ-ꓒꓲ 3 ꓕꓱ 3 ꓝꓲꓸ ꓗꓪ꓿ ꓪꓴ-ꓢ ꓦ ꓗꓪ ꓐꓰ ꓪꓴꓸ ꓓꓵ ꓕꓲ ꓢꓲ ꓙꓲ-ꓢꓴ ꓬꓰ-ꓢꓴ ꓔꓯ ꓪꓽ ꓪꓴꓽ ꓘꓴ ꓢꓲ ꓠꓬꓲ ꓪꓽ ꓘꓴ ꓓꓵꓽ ꓗꓪ ꓟ ꓔꓯ ꓟꓽ ꓦ ꓟꓽ ꓦ ꓡꓱ ꓢꓴ ꓣꓳ ꓠꓬ ꓶꓻ ꓔ ꓢꓴ ꓚꓵ ꓥ ꓡꓳ꓿ ꓧꓪꓽ ꓗꓳ ꓓꓵꓽ ꓗꓪ ꓟ ꓔꓯ ꓟꓽ ꓦ ꓡꓱ ꓢꓴ ꓠꓬ ꓶꓻ ꓔ ꓟ ꓚꓵ ꓥ ꓡꓳ꓿ ꓮꓽ ꓠꓱ ꓕꓯ ꓬꓲ-ꓢꓷ-ꓡꓰ ꓡ ꓞꓳ ꓠꓬ ꓪꓴ-ꓢ ꓑ ꓫꓬꓼ ꓥꓳ ꓐꓯˍ ꓟ ꓢꓷꓸ ꓡꓰ ꓓꓴ ꓠꓬ ꓶꓻ ꓟ ꓗ ꓫꓵ ꓛꓳ ꓠ ꓗꓹ ꓫꓵꓽ꓿ ꓖꓳ ꓡꓱ ꓠꓬ ꓠꓬꓲꓸ ꓠꓬꓲ ꓠꓬ ꓧꓪꓽ ꓗꓳ ꓓꓵꓽ ꓗꓪ ꓟ ꓔꓯ ꓟꓽ ꓦ ꓡꓱ꓾ ꓧꓪꓽ ꓗꓳ ꓓꓵꓽ ꓗꓪ ꓶꓻ ꓔ ꓟ ꓟꓽ ꓥ ꓐꓯ ꓫꓵꓽ ꓥ꓿ ꓣꓱꓽ ꓠꓬ ꓦ ꓕꓲ ꓒꓳꓹ ꓗꓪ ꓬꓲ ꓫꓵꓼ ꓑꓶꓸ ꓡꓰ ꓔꓬ ꓟ ꓡ ꓞꓳ꓾ ꓙꓲ-ꓢꓴ ꓠꓯꓸꓼ ꓗꓪ ꓫꓬꓹ ꓦꓵ ꓗꓷ ꓟ ꓡ ꓞꓳ꓾ ꓧꓪꓽ ꓕꓲ ꓒꓳꓹ ꓗꓪ ꓟ ꓟꓽ ꓥ꓾ ꓦ ꓕꓲ ꓒꓳꓹ ꓗꓪ ꓟ ꓥ ꓡꓳ꓿ ꓦ ꓕꓲ ꓒꓳꓹ ꓗꓪ ꓑꓶꓸ ꓡꓰ ꓔꓬ ꓟ ꓥ ꓡꓳ꓿ ꓦ ꓕꓲ ꓒꓳꓹ ꓗꓪ ꓶꓻ ꓔ ꓟ ꓥ ꓡꓳ ꓐꓯ ꓛꓳ ꓥ꓿ ꓗꓳ-ꓡꓳ-ꓫꓲ 2 ꓕꓱ 11 ꓗꓪ ꓡꓯꓸ ꓡꓰ ꓐꓯ ꓔ꓿ 2 ꓕꓱ 11 ꓝꓲꓸ꓿ ꓠꓴ ꓪꓽ ꓠꓬ ꓬꓲ ꓠꓯꓸꓼ ꓗꓪ ꓶꓻ ꓔ ꓟ ꓥ ꓡꓳ꓿ ꓕꓱ ꓟ ꓠꓬ ꓞꓳ ꓤ ꓡꓯꓼ ꓒꓯꓹ ꓡꓰ ꓶꓻ ꓟ ꓟꓽ ꓥ꓿ ꓠꓴ ꓪꓽ ꓧꓪꓽ ꓠꓲꓹ ꓡꓶꓽ ꓔꓯ ꓡꓱꓸ ꓦ ꓗꓷ ꓝꓲ ꓠꓹ ꓟ ꓙꓲ-ꓢꓴ ꓡꓰ ꓬꓲ ꓠꓯꓸꓼ ꓗꓪ ꓠꓴ ꓪꓽ ꓔꓯ ꓶꓻ ꓔ ꓟ ꓥ ꓡꓳ꓿ ꓙꓲ-ꓢꓴ ꓡꓰ ꓙꓲ-ꓢꓴ ꓠꓯꓸꓼ ꓗꓪ ꓣꓳ ꓔꓯ ꓶꓻ ꓔ ꓡꓳ꓿ ꓧꓪꓽ ꓗꓪ ꓶꓻ ꓔ ꓫꓵꓽ ꓟꓽ ꓥ꓾ ꓠꓲꓹ ꓟ ꓗꓪ ꓶꓻ ꓔ ꓥ ꓙꓳ꓿ ꓟꓽ ꓙꓲˍ ꓟ ꓬꓲ ꓫꓱ ꓔꓯ ꓡꓱꓸ ꓦ ꓗꓷ ꓠꓹ ꓟ꓾ ꓪꓴ-ꓢ ꓠꓲꓹ ꓒꓴˍ ꓟ ꓣꓳ ꓠꓯꓸꓼ ꓗꓪ ꓙꓳˍ ꓟ ꓔꓯ ꓡꓱꓸ ꓦ ꓗꓷ ꓠꓹ ꓟ ꓣꓳ ꓔꓯ ꓙꓲ-ꓢꓴ ꓡꓰ ꓶꓻ ꓔ ꓥ꓿ ꓕꓱ ꓡꓱ ꓐꓯˍ ꓫꓵꓽ ꓥꓳ ꓥ꓿ 2 ꓘꓳ-ꓡꓲ-ꓕꓴ 5 ꓕꓱ 17꓿ ꓮꓽ ꓙꓵ ꓢꓴ ꓢꓷꓸˍ ꓥ꓿ ꓬꓰ-ꓢꓴ ꓠꓬ ꓬꓲ ꓫꓵꓼ ꓑꓶꓸ ꓡꓰˍ ꓟ ꓥ ꓡꓳ ꓥ꓿ ꓬꓲ ꓐꓲꓽ ꓠꓬ ꓗꓳꓸ ꓙꓰꓳ꓾ ꓬꓲ ꓫꓵꓼ ꓡꓰ ꓥꓳ ꓕꓱ ꓡꓱ ꓐꓯˍ ꓥ꓿ ꓖꓳ ꓡꓱ ꓠꓬ ꓙꓲ-ꓢꓴ ꓠꓯꓸꓼ ꓗꓪ ꓔꓬ ꓐ ꓠꓬ ꓬꓲ ꓫꓵꓼ ꓑꓶꓸ ꓡꓰˍ ꓥ ꓐꓯ ꓫꓵꓽ꓿ ꓮꓽ ꓟ ꓥ ꓟꓲ ꓙꓲ-ꓢꓴ ꓠꓯꓸꓼ ꓗꓪ ꓔꓬ ꓠꓬ ꓑꓶꓸ ꓡꓰˍ ꓫꓵꓽ꓿ ꓟꓽ ꓑꓶꓸ ꓡꓰ ꓐꓴ ꓠꓬ ꓙꓲ-ꓢꓴ ꓠꓯꓸꓼ ꓗꓪ ꓔꓬ ꓟꓽ ꓠ ꓫꓵꓽ꓿ ꓦ ꓡꓱ ꓢꓴ ꓕꓲ ꓣꓳ ꓥꓳ ꓐꓯ ꓢꓲ ꓠꓬꓲ ꓝꓴꓲ ꓬꓰ ꓔꓬ ꓐꓴ ꓠꓬ ꓙꓲ-ꓢꓴ ꓠꓯꓸꓼ ꓗꓪ ꓔꓬ ꓟꓽ ꓠ ꓫꓵꓽ꓿ ꓬꓲ ꓫꓵꓼ ꓑꓶꓸ ꓡꓰ ꓟ ꓟꓽ ꓥ ꓫꓵꓽ꓿ ꓝꓴꓲ ꓬꓰˍ ꓟ ꓬꓲ ꓫꓱꓹ ꓕꓱ ꓟ ꓠꓬ ꓬꓲ ꓫꓵꓼ ꓟꓽ ꓑꓶꓸ ꓡꓰˍ ꓟ ꓬꓲ ꓫꓱꓹ ꓥ ꓫꓵꓽ꓿ ꓧꓶꓸ ꓕꓯ ꓟ ꓬꓲ ꓫꓱꓹ ꓥ ꓫꓵꓽ꓿ ꓮ ꓕꓯ ꓦ ꓡꓱ ꓗꓷˍ ꓟꓲ ꓝꓴꓲ ꓡꓯꓼ ꓫꓵ ꓬꓰ ꓔꓬ ꓐꓴ ꓠꓬ ꓬꓲ ꓫꓵꓼ ꓟꓽ ꓑꓶꓸ ꓡꓰ ꓐꓯˍ ꓫꓵꓽ꓿ ꓟꓽ ꓑꓶꓸ ꓡꓰ ꓐꓷ ꓠꓬ ꓙꓲ-ꓢꓴ ꓠꓯꓸꓼ ꓗꓪ ꓔꓬ ꓢꓴ ꓟꓽ ꓥ ꓫꓵꓽ꓿ ꓙꓲ-ꓢꓴ ꓠꓯꓸꓼ ꓗꓪ ꓔꓬ ꓐꓷ ꓠꓬ ꓬꓲ ꓫꓵꓼ ꓑꓶꓸ ꓡꓰ ꓠ ꓗꓹ꓾ ꓙꓲ-ꓢꓴ ꓬꓲ ꓫꓱꓹ ꓕꓱ ꓟ ꓠꓯꓸꓼ ꓗꓪ ꓬꓲ ꓫꓵꓼ ꓬꓲ ꓫꓵꓼ ꓑꓶꓸ ꓡꓰ ꓠ ꓗꓹ ꓥ꓿ ꓖꓳ ꓡꓱ ꓠꓬꓲ ꓦ ꓡꓱ ꓗꓷˍ ꓟꓲ ꓝꓴꓲ ꓬꓰˍ ꓟꓲ ꓓꓻ ꓥꓳ꓿ ꓥꓪ ꓢꓯꓼ ꓟꓬ ꓒꓲꓼ ꓬꓰ ꓟꓽ ꓓꓳ ꓝꓴꓲ ꓬꓰˍ ꓟꓲ ꓓꓻ ꓥꓪ ꓫꓵꓽ ꓟꓽ ꓘꓳ ꓐꓯ ꓠꓬ ꓟꓸ ꓟꓲꓽ ꓟꓽ ꓥ꓿ ꓪꓴ-ꓢ ꓟꓸ ꓟꓲꓽ ꓗꓪ ꓕꓱ ꓡꓱ ꓟꓽ ꓐꓯ ꓔ꓿ ꓙꓲ-ꓢꓴ ꓠꓯꓸꓼ ꓗꓪ ꓔꓬ ꓢꓴ ꓠꓬ ꓝꓴꓲ ꓟꓽ ꓬꓰ ꓔꓬ꓿ ꓬꓲ ꓫꓵꓼ ꓑꓶꓸ ꓡꓰ ꓔꓬ ꓫꓵꓽ ꓥ꓿ ꓧꓪꓽ ꓠꓲꓹ ꓡꓶꓽ ꓕꓱ ꓟ ꓔꓯ ꓡꓱꓸ ꓦ ꓗꓷ ꓢꓲ ꓠꓬꓲ ꓡꓽ ꓞꓳ ꓫꓵꓼ ꓖꓪꓽ ꓔ ꓫꓵꓽ ꓥ꓿ ꓬꓲ ꓡꓽ ꓞꓳ ꓫꓵꓼ ꓟꓽ ꓖꓪꓽ ꓔ ꓐꓷˍ ꓠꓬ ꓙꓲ-ꓢꓴ ꓠꓯꓸꓼ ꓗꓪ ꓔꓬ ꓟ ꓟꓽ ꓥ꓿ ꓡꓽ ꓞꓳ ꓫꓵꓼ ꓖꓪꓽ ꓔ ꓥ ꓐꓯ ꓕꓯ ꓙꓲ-ꓢꓴ ꓔꓯ ꓐꓴ ꓞꓶꓽ ꓡꓰ ꓐꓰ ꓖꓪꓽ ꓔ ꓥ ꓕꓱ ꓡꓱ ꓐꓯ ꓫꓵꓽ ꓥ꓿ ꓮ ꓕꓯ ꓣꓳ ꓠꓬ ꓙꓲ-ꓢꓴ ꓔꓯ ꓖꓪꓽ ꓔ ꓢꓲ ꓬꓲ ꓘꓴꓽ ꓠꓯꓸꓼ ꓗꓪ ꓔꓬ ꓫꓵꓽ꓿ ꓖꓳ ꓡꓱ ꓠꓬ ꓑꓶꓸ ꓡꓰ ꓫꓵꓽ ꓡꓽ ꓞꓳ ꓕꓱ ꓡꓱ ꓐꓯ ꓫꓵꓽ ꓥ꓿ ꓫꓸ ꓕꓱˍ ꓟ ꓗꓪˍ ꓟꓲ ꓑꓶꓸ ꓡꓰ꓾ ꓞꓳ ꓙꓳˍ ꓟ ꓗꓪˍ ꓟꓲ ꓑꓶꓸ ꓡꓰ꓾ ꓕꓱ ꓡꓱ ꓗꓹ ꓟ ꓡꓽ ꓞꓳ ꓔꓯ ꓐꓯ ꓔꓬ ꓥ꓿ ꓖꓳ ꓓꓱꓽ ꓔꓲꓹ ꓗꓷ ꓬꓰ-ꓢꓴ ꓔꓯ ꓙꓲ ꓗꓷ ꓙꓲ ꓒꓶꓽ ꓓꓳ ꓔꓬ ꓬꓰ ꓛꓲꓼ ꓔꓬ ꓥ꓿ ꓟꓽ ꓢꓲꓽ ꓟꓽ ꓫꓬ ꓟ ꓬꓰ ꓔꓬ ꓮꓸ ꓫꓵ ꓑꓶꓸ ꓡꓰ ꓓꓴ ꓟꓽ ꓙꓳ ꓠꓬ ꓬꓰ-ꓢꓴ ꓠꓯꓸꓼ ꓗꓪ ꓔꓬ ꓟ ꓟꓽ ꓥ꓿ ꓫꓬꓹ ꓦꓵ ꓗꓷ ꓫꓬꓼ ꓟꓲ ꓟꓽ ꓥ꓿ ꓫꓬꓹ ꓦꓵ ꓗꓷ ꓐꓷˍ ꓠꓬ ꓬꓲ ꓫꓵꓼ ꓑꓶꓸ ꓡꓰ ꓟ ꓢꓷꓸ ꓡꓰ ꓓꓴ ꓟꓳꓸ ꓖꓶ ꓓꓳ ꓡ ꓠ ꓗꓹ ꓥ ꓥ꓿ ꓖ-ꓡ-ꓕꓲ-ꓬ 6 ꓕꓱ 15꓿ ꓮ ꓡꓲ ꓐꓯ ꓠꓬ ꓟꓶ ꓔ ꓟ ꓥ ꓬꓲ ꓟꓽ ꓟꓶ ꓔ ꓟ ꓥ ꓬꓲ ꓮꓸ ꓫꓵ ꓟꓽ ꓥ꓿ ꓡ ꓞꓳ ꓫꓵꓽ ꓚꓰꓼ ꓟꓶ ꓡꓰˍ ꓟ ꓕꓱ ꓟ ꓡꓰ ꓬꓹ ꓒꓵꓽˍ ꓡꓳ꓿ ꓕꓯ ꓶꓻ ꓔ ꓟꓲ ꓟꓽ ꓶꓻ ꓔ ꓟꓲ ꓮꓸ ꓫꓵ ꓟꓽ ꓥ ꓐꓯ ꓕꓯ ꓶꓻ ꓔ ꓐꓯ ꓕꓯ ꓬꓴ-ꓔ ꓡ ꓞꓳ ꓐꓴ ꓔꓯ ꓐꓯ ꓔꓬ ꓥ꓿ ꓧꓪꓽ ꓗꓪ ꓟ ꓬꓴ-ꓔ ꓡ ꓞꓳ ꓟꓽ ꓶꓻ ꓔ ꓐꓯ ꓠꓬ ꓐꓶꓽ ꓞꓳ ꓔꓯ ꓐꓯ ꓔꓬ ꓫꓵꓽ꓿ ꓐꓶꓽ ꓞꓳ ꓥ ꓟꓲ ꓬꓴ-ꓔ ꓡ ꓞꓳ ꓥ ꓟꓲ ꓮꓸ ꓫꓵ ꓟꓽ ꓥ ꓙꓳ꓿ ꓬꓲ ꓫꓵꓼ ꓑꓶꓸ ꓡꓰ ꓟ ꓡꓰ ꓥ꓿ ꓢꓪꓸ ꓒꓵꓽˍ ꓟ ꓠꓬ ꓕꓱ ꓟ ꓥ ꓐꓯ ꓫꓵꓽ꓿ ꓖꓳ ꓡꓱ ꓠꓬ ꓬꓴ-ꓔ ꓡ ꓞꓳˍ ꓟꓲ ꓬꓲ ꓫꓵꓼ ꓑꓶꓸ ꓡꓰ ꓠ ꓗꓹ꓾ ꓐꓶꓽ ꓞꓳ ꓥ ꓟꓲ ꓬꓲ ꓫꓵꓼ ꓑꓶꓸ ꓡꓰ ꓠ ꓗꓹ꓿ ꓬꓲ ꓫꓵꓼ ꓑꓶꓸ ꓡꓰˍ ꓟ ꓠꓬ ꓬꓰ-ꓢꓴ ꓙꓲ-ꓢꓴ ꓔꓯ ꓙꓲ ꓢꓲ ꓘꓴꓻ ꓣꓴ ꓗꓷ ꓟ ꓗꓪ ꓐꓰ ꓡ ꓞꓳ ꓡꓱ ꓬꓲ ꓫꓱꓹ ꓝꓴꓲ ꓬꓰ ꓠꓲꓹ ꓫꓵˍ ꓟ ꓬꓲ ꓫꓱꓹ ꓕꓱ ꓟ ꓔꓯ ꓡꓳ ꓩꓴ ꓗꓷ ꓟ ꓔꓯ ꓐꓯˍ ꓥ ꓥ꓿ ꓟꓽ ꓡꓳ ꓩꓴ ꓗꓷ ꓔ ꓑꓳꓸ ꓠꓬ ꓝꓴꓲ ꓠꓯꓸꓼ ꓗꓪ ꓞꓳ ꓙꓳ ꓔꓬ ꓟ ꓥꓳ꓿ ꓬꓲ-ꓩꓴ-ꓢꓳ 2 ꓕꓱ 10 ꓝꓲꓸ ꓗꓪ ꓡꓰ ꓐꓯˍ꓿ ꓕꓯ ꓟꓶ ꓠꓬ ꓮ ꓘꓶ ꓟꓳ ꓟꓳ ꓥ ꓕꓱ ꓗꓪ ꓐꓯˍ ꓟ ꓠꓬ ꓬꓲ ꓡꓯꓼ ꓟꓬꓱꓽ ꓥ ꓓꓴ ꓠꓴ ꓐꓰ ꓥꓪ ꓠꓬ ꓬꓲ ꓡꓯꓼ ꓟꓬꓱꓽ ꓬꓲ ꓫꓵꓼ ꓚꓰꓼ ꓔ ꓟ ꓔꓯ ꓐꓯ ꓔꓬ ꓥ꓿ ꓠꓴ ꓐꓰ ꓥꓪ ꓠꓬ ꓬꓲ ꓫꓵꓼ ꓚꓰꓼ ꓔ ꓟ ꓥꓳ꓿ ꓙꓲ-ꓢꓴ ꓡꓰ ꓬꓲ ꓫꓵꓼ ꓚꓰꓼ ꓔ ꓟ ꓥꓳ꓿ ꓢꓲꓽ ꓫꓬ ꓟ ꓦ ꓣꓳ ꓠꓯꓸꓼ ꓗꓪ ꓔꓬ ꓟ ꓗꓪ ꓐꓰ ꓣꓳ ꓔꓯ ꓬꓲ ꓫꓵꓼ ꓑꓶꓸ ꓡꓰ ꓝꓲˍ ꓟ ꓥꓳ꓿ ꓙꓲˍ ꓟ ꓟꓬꓱꓽ ꓬꓰ ꓠꓹ ꓟ ꓙꓲ-ꓢꓴ ꓠꓯꓸꓼ ꓗꓪ ꓚꓰꓼ ꓔ ꓥ ꓓꓴ꓿ ꓣꓳ ꓔꓯ ꓫꓵ ꓑꓶꓸ ꓡꓰ ꓝꓲˍ ꓟ ꓕꓱ ꓟ ꓠꓬ ꓝꓴꓲ ꓬꓰ ꓠꓹ ꓟ ꓚꓰꓼ ꓔ ꓫꓵꓽ ꓟꓽ ꓥ ꓫꓵꓽ꓿ ꓝꓴꓲ ꓠꓯꓸꓼ ꓗꓪ ꓔꓬ ꓠꓹ ꓟ ꓚꓰꓼ ꓔ ꓟ ꓖꓶ ꓟꓽ ꓥ ꓫꓵꓽ꓿ ꓬꓲ ꓫꓵꓽ ꓚꓰꓼ ꓔ ꓟ ꓬꓲ ꓫꓵꓽ ꓫꓬꓹ ꓦꓱꓽ ꓔ ꓟ ꓕꓱ ꓟ ꓠꓬ ꓬꓰ-ꓢꓴ ꓙꓲ-ꓢꓴ ꓠꓯꓸꓼ ꓗꓪ ꓙꓲˍ ꓟ ꓬꓰ ꓠꓹ ꓟ ꓚꓰꓼ ꓔ ꓥ ꓡꓳ꓿ ꓖꓳ ꓡꓱ ꓠꓬꓲ ꓣꓳ ꓙꓲˍ ꓟ ꓟꓽ ꓬꓰ ꓔꓬ ꓬꓰ-ꓢꓴ ꓠꓯꓸꓼ ꓗꓪ ꓙꓲˍ ꓟ ꓟꓽ ꓬꓰ ꓔꓬ ꓐꓷˍ ꓠꓬ ꓟꓽ ꓫꓬꓹ ꓦꓱ ꓔ ꓟ ꓕꓲ ꓡꓰˍ ꓥꓳ ꓕꓱ ꓡꓱ ꓐꓯˍ ꓫꓵꓽ ꓥ꓿ ꓮ ꓕꓯ ꓙꓲˍ ꓟ ꓟꓬꓱꓽ ꓗꓪ ꓞꓳ ꓙꓳ ꓠꓹ ꓟ꓾ ꓙꓲˍ ꓟ ꓟꓬꓱꓽ ꓬꓰ ꓠꓹ ꓟ ꓡꓰ ꓟꓽ ꓞꓲ ꓞꓳ ꓙꓳ ꓠꓹ ꓟ ꓥ ꓓꓳ꓿ ꓙꓲˍ ꓟ ꓗꓪ ꓞꓳ ꓙꓳ ꓠꓹ ꓟ꓾ ꓙꓲˍ ꓟ ꓟꓬꓱꓽ ꓬꓰ ꓢꓲ ꓞꓳ ꓙꓳ ꓠꓹ ꓟ ꓣꓳ ꓔꓯ ꓚꓰꓼ ꓔ ꓥ꓿ ꓧꓶꓸ ꓕꓯ ꓡꓰ ꓣꓳ ꓐꓱ ꓶ ꓙꓽ ꓖꓶ ꓔꓳ ꓫꓵꓽ ꓥ ꓕꓱ ꓡꓱ ꓐꓯˍ ꓫꓵꓽ꓿ ꓪꓴ-ꓢ ꓡꓰ ꓣꓳ ꓔꓯ ꓢꓲ ꓚꓰꓸ ꓔ ꓟ꓾ ꓪꓴ-ꓢ ꓡꓰ ꓣꓳ ꓔꓯ ꓬꓲ ꓤ ꓠꓱ ꓒꓬꓱꓼ ꓡ ꓝꓲˍ ꓟ꓾ ꓪꓴ-ꓢ ꓡꓰ ꓣꓳ ꓔꓯ ꓝꓮꓲ ꓕꓲ ꓧꓪꓸ ꓫꓬꓹ ꓦꓱ ꓖꓶˍ ꓟ꓾ ꓙꓲ-ꓢꓴ ꓡꓰ ꓫꓴꓹ ꓣꓴˍ ꓟ ꓕꓱ ꓟ ꓠꓬ ꓙꓲˍ ꓟ ꓟꓬꓱꓽ ꓬꓰ ꓢꓲ ꓠꓬꓲ ꓙꓲˍ ꓟ ꓠꓯꓸꓼ ꓗꓪ ꓞꓳ ꓙꓳ ꓠꓹ ꓟ ꓥ ꓕꓱ ꓡꓱ ꓐꓯˍ ꓫꓵꓽ꓿ ꓙꓲˍ ꓟ ꓠꓯꓸꓼ ꓗꓪ ꓞꓳ ꓙꓳ ꓙꓲˍ ꓟ ꓟꓬꓱꓽ ꓬꓰ ꓔꓬ ꓐꓷˍ ꓠꓬ ꓣꓳ ꓠꓬ ꓬꓲ ꓫꓵꓼ ꓥ ꓫꓵꓽ꓿ ꓬꓲ ꓫꓵꓼ ꓬꓲ ꓫꓵꓼ ꓑꓶꓸ ꓡꓰ ꓔꓬ ꓫꓵꓽ꓿ ꓬꓳ-ꓦ ꓕꓳ ꓶ ꓗꓪ ꓟꓲ ꓡꓳꓸ ꓠꓬꓲ ꓡꓯꓹ ꓥ꓿ ꓬꓳ-ꓦ ꓕꓳ ꓶ 7 ꓕꓱ 37꓾ 39 ꓗꓪ ꓥ꓿ ꓬꓳ-ꓦ 7 ꓕꓱ 37 ꓗꓪ ꓐꓰ 39꓿ ꓗꓷ ꓟꓳ ꓟꓳ ꓥ ꓔ ꓗꓪ ꓑꓮꓲ ꓬꓰˍ ꓟ ꓦꓬꓼ ꓠꓬꓲ ꓓꓽ ꓟ ꓡꓳꓹ ꓬꓰˍ ꓕꓲ ꓠꓬꓲ ꓗꓪ ꓕꓱ ꓡꓱ ꓐꓯˍ ꓥ꓿ ꓬꓰ-ꓢꓴ ꓟꓸ ꓟꓲ ꓚ ꓪꓴꓸ ꓔꓴ ꓡ ꓙꓳ꓿ ꓑꓮꓲ ꓕꓱ ꓟ ꓫꓵꓽ ꓑꓮꓲ ꓥ꓾ ꓦꓲ ꓐꓱ ꓑꓮꓲ ꓕꓱ ꓡꓱ ꓐꓯ ꓫꓵꓽ ꓥ ꓥ꓿ ꓑ ꓙꓽ ꓝꓳꓺ ꓦꓲ ꓐꓱ ꓑꓮꓲ ꓐꓯˍ ꓟ ꓕꓲ ꓘꓳꓼ ꓡꓰ ꓕꓲ ꓘꓳꓼ ꓦꓲ ꓐꓱ ꓑꓮꓲ ꓙꓱ-ꓣꓴ-ꓢ-ꓡꓱ ꓗꓪ ꓬꓰ ꓫꓵꓽ ꓥ ꓥ꓿ ꓮ ꓕꓯ ꓪꓴ-ꓢ ꓑ ꓫꓬꓼ ꓥ ꓔ ꓑꓳꓸ꓾ ꓞꓳ ꓑ ꓤ ꓥ ꓔ ꓑꓳꓸ ꓠꓬ ꓑꓮꓲ ꓕꓱ ꓟ ꓗꓪ ꓟꓽ ꓡ ꓟꓽ ꓓ ꓫꓵꓽ꓿ ꓟꓽ ꓡ ꓠꓬ ꓪꓴ-ꓢ ꓑ ꓫꓬꓼ ꓟꓽ ꓢꓪꓸ ꓔ ꓫꓵꓽ꓿ ꓪꓴ-ꓢ ꓑ ꓫꓬꓼ ꓥ ꓐꓯ ꓠꓬ ꓑꓮꓲ ꓕꓱ ꓟ ꓗꓪ ꓡ ꓠ ꓗꓹ ꓫꓵꓽ꓿ ꓦꓲ ꓐꓱ ꓑꓮꓲ ꓐꓯˍ ꓟ ꓠꓬ ꓦꓲ ꓚꓱ ꓘꓳꓸ ꓠ ꓔ ꓫꓵꓽ꓿ ꓙꓱ-ꓣꓴ-ꓢ-ꓡꓱ ꓬꓰ ꓐꓽ ꓗꓪ ꓢꓲ ꓛꓬ ꓗꓪ ꓐꓰ ꓦꓲ ꓚꓱ ꓫꓬꓹ ꓔ ꓫꓵꓽ꓿ ꓬꓲ ꓘꓴꓽ ꓗꓪ ꓔ ꓗꓷ ꓠꓬ ꓠꓻ ꓟꓴꓽ ꓗꓪ ꓡꓯꓽ ꓡꓯꓹ ꓟꓳꓻ ꓫꓵꓽ꓿ ꓗꓳ ꓤ ꓡꓳꓸ ꓟꓳꓻ ꓫꓵꓽ꓿ ꓬꓲ ꓘꓴꓽ ꓠꓯꓸꓼ ꓗꓪ ꓠꓬ ꓙꓵꓽ ꓗ ꓵ ꓢꓲ ꓖꓳ ꓗꓪ ꓦꓲ ꓑꓱ ꓕꓱ ꓟ ꓗꓪ ꓔꓬ ꓫꓵꓽ꓿ ꓖꓳ ꓟ ꓬꓲ-ꓢꓷ-ꓡꓰ ꓓꓴ ꓥꓪ ꓐꓯ ꓠꓬ ꓬꓲ-ꓢꓷ-ꓡꓰ ꓐꓴ ꓡꓲ ꓛꓲ ꓟꓵꓽ ꓗꓪ 40 ꓘꓳꓼ ꓪꓴ-ꓢ ꓡꓰ ꓧꓳꓽ ꓖꓶˍ ꓟ ꓠꓯꓸꓼ ꓗꓪ ꓔꓬ ꓗꓷꓳ ꓐꓯˍ ꓟ ꓢꓷꓸ ꓡꓰ ꓓꓴ ꓓꓵꓽ ꓙ ꓛꓲ ꓡ ꓓꓴ ꓑꓮꓲ ꓕꓱ ꓟ ꓬꓰˍ ꓫꓵꓽ꓿ ꓑꓮꓲ ꓕꓱ ꓟ ꓕꓯ ꓬꓰˍ ꓕꓯ ꓖꓳ ꓕꓯ ꓢꓲ ꓡꓳ ꓬꓰ ꓐꓱ ꓗꓪ ꓙꓰ ꓢꓲ ꓠꓬꓲ ꓔꓲ ꓒ ꓐꓴ ꓠꓬ ꓮꓸ ꓙꓬ ꓵ ꓔꓯ ꓡ ꓫꓵꓽ꓿ ꓢꓲ ꓡꓳ ꓬꓰ ꓐꓱ ꓙꓳ ꓵ ꓔꓯ ꓡ ꓢꓲ ꓠꓬꓲ ꓢꓲ ꓡꓳ ꓬꓰ ꓐꓱ ꓗꓪ ꓐꓰ ꓢꓲꓽ ꓫꓬ ꓦꓲ ꓗꓪ ꓖꓬ ꓟ ꓙ ꓖꓴ ꓠꓬ ꓡꓳ ꓓꓰ ꓘꓳꓽ ꓔ ꓥ ꓕꓲ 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 ꓓꓯ ꓖꓬ ꓫꓵꓽ꓿ ꓮꓸ ꓙꓬ ꓖꓳ ꓟ ꓓꓽ ꓔꓯꓹ ꓖꓰ ꓢꓲ ꓠꓬꓲ ꓠꓬ ꓢꓲꓽ ꓫꓬ ꓦꓲ ꓗꓪ ꓛꓲ ꓕꓽ ꓪꓴ-ꓢ ꓔꓯ ꓧꓳꓸ ꓔꓲ ꓖꓶˍ ꓫꓵꓽ꓿ ꓑ ꓫꓬꓼ ꓐꓴ ꓠꓬ ꓗꓹ ꓛꓲ ꓠꓬꓲ ꓟꓴꓽ ꓖꓪ ꓖꓪ ꓠꓬꓲ ꓕꓱ ꓡꓱ ꓬꓰˍ ꓫꓵꓽ꓿ ꓖꓳ ꓟ ꓠꓬ ꓔꓯꓺ ꓓꓴ ꓥ ꓕꓱ ꓡꓱ ꓐꓯ ꓫꓵꓽ ꓥ꓿ ꓮꓸ ꓫꓵ ꓔꓯ ꓔꓯꓺ ꓔ ꓐꓯ ꓔꓯ ꓢꓲꓽ ꓫꓬ ꓟ ꓦ ꓔꓯ ꓔꓯꓺ ꓔ ꓫꓵꓽ꓿ ꓮ ꓕꓯ ꓬꓰ-ꓢꓴ ꓡꓰ ꓢꓴ ꓠꓬ ꓥꓪ ꓔꓯ ꓧꓪ ꓡꓯ ꓕꓱ ꓡꓱ ꓐꓯˍ ꓟ ꓠꓬ ꓢꓯꓼ ꓟꓬ ꓬꓲꓻ ꓙꓬ ꓔꓯ ꓐꓯ ꓠꓬꓹ ꓫꓵꓽ꓿ ꓮ ꓕꓯ ꓬꓲ ꓠꓯꓸꓼ ꓗꓪ ꓬꓲꓻ ꓙꓬ ꓬꓲ ꓢꓯꓸ ꓒꓬꓱꓼ ꓡ ꓥ ꓕꓱ ꓡꓱ ꓐꓯ ꓫꓵꓽ ꓥ꓿ ꓬꓰ-ꓢꓴ ꓔꓯ ꓙꓲ ꓢꓲ ꓘꓴ ꓣꓴ ꓗꓸ ꓠꓬꓲ ꓬꓲ ꓠꓯꓸꓼ ꓗꓪ ꓢꓯꓼ ꓟꓬ ꓬꓲꓻ ꓙꓬ ꓬꓲ ꓢꓯꓸ ꓒꓬꓱꓼ ꓡ ꓥ ꓕꓱ ꓡꓱ ꓐꓯ ꓕꓯ ꓢꓲꓽ ꓫꓬ ꓟ ꓦ ꓬꓲ ꓠꓯꓸꓼ ꓗꓪ ꓔꓬ ꓡ ꓟ ꓔꓯ ꓐꓯ ꓫꓵꓽ꓿ ꓮ ꓕꓯ ꓬꓲꓻ ꓙꓬ ꓠꓬ ꓠꓬꓲꓽ ꓫꓵꓽ ꓙꓳ ꓥ꓿ ꓬꓲꓻ ꓙꓬ ꓬꓲ ꓢꓯꓸ ꓬꓲꓻ ꓙꓬ ꓬꓲ ꓫꓵꓻ ꓕꓱ ꓙꓳˍ ꓫꓵꓽ꓿ ꓬꓲꓻ ꓙꓬ ꓬꓲ ꓫꓵꓻ ꓐꓯ ꓠꓬ ꓮꓸ ꓙꓬ ꓐꓱ ꓗꓪ ꓙꓳˍ ꓟ ꓔꓯ ꓐꓯ ꓫꓵꓽ꓿ ꓟꓽ ꓬꓲꓻ ꓓꓳ ꓙꓰ ꓟꓽ ꓬꓲꓻ ꓓꓵꓽ ꓡ ꓔꓲ ꓐꓱ ꓐꓱ ꓞꓹ ꓟ ꓔꓯ ꓐꓯ ꓫꓵꓽ꓿ ꓮ ꓡꓲ ꓟꓲ ꓬꓲꓻ ꓙꓬ ꓬꓲ ꓢꓯꓸ ꓐꓯ ꓕꓽ ꓠꓬ ꓮ ꓕꓯꓽ ꓟꓲ ꓕꓲ ꓬꓲꓻ ꓔꓬ ꓟ ꓔꓯ ꓐꓯ ꓫꓵꓽ꓿ ꓢꓯꓸ ꓞꓹ ꓟ ꓬꓲꓻ ꓙꓬ꓿ ꓮ ꓕꓯ ꓢꓲ ꓡꓳ ꓬꓲꓻ ꓐꓱ ꓗꓪ ꓬꓲꓻ ꓓꓵꓽ ꓡ ꓟ ꓙꓰ ꓕꓱ ꓟ ꓠꓬ ꓮ ꓕꓯꓽ ꓟꓲ ꓢꓯꓸ ꓔꓬ ꓫꓵꓽ꓿ ꓗꓷ ꓧꓳ ꓬꓲꓻ ꓝꓳꓹ ꓟꓶ ꓗꓪ ꓐꓰ ꓬꓲꓻ ꓓꓵꓽ ꓡ ꓟ ꓬꓲꓻ ꓙꓬ ꓥ ꓫꓵꓽ꓿ ꓖꓳ ꓟ ꓠꓬ ꓢꓲꓽ ꓫꓬ ꓟ ꓦ ꓠꓬꓲꓸ ꓠꓬꓲ ꓣꓳ ꓘꓴ ꓣꓴ ꓟꓶ ꓠꓯꓹ ꓟ ꓢꓲꓽ ꓫꓬ ꓟ ꓦ ꓕꓱ ꓟ ꓔꓯ ꓔꓯꓹ ꓔ ꓫꓵꓽ꓿ ꓬꓲ ꓫꓵꓼ ꓚꓰꓼ ꓟ ꓔꓯ ꓐꓯ ꓫꓵꓽ꓿ ꓡ ꓞꓳ ꓫꓵꓼ ꓒꓬꓱꓼ ꓡ ꓫꓵꓽ꓿ ꓢꓯꓸ ꓞꓹ ꓟ ꓬꓲꓻ ꓙꓬ ꓢꓲꓽ ꓫꓬ ꓟ ꓦ ꓔꓯ ꓔꓯꓹ ꓔ ꓟ ꓬꓲꓻ ꓙꓬ ꓣꓳ ꓠꓯꓸꓼ ꓗꓪ ꓓꓵꓽ ꓡ ꓟ ꓠꓬ ꓬꓰ-ꓢꓴ ꓔꓯ ꓙꓲ ꓢꓲ ꓘꓴ ꓣꓴ ꓟ ꓗꓪ ꓐꓰ ꓥ ꓫꓵꓽ꓿ ꓖꓳ ꓕꓯ ꓬꓰ-ꓢꓴ ꓔꓯ ꓣꓳ ꓙꓲ ꓢꓲ ꓘꓴ ꓣꓴ ꓗꓷ ꓠꓬ ꓣꓳ ꓔꓯ ꓠꓬ ꓬꓲꓻ ꓙꓬ ꓬꓲ ꓢꓯꓸ ꓣꓳ ꓠꓯꓸꓼ ꓗꓪ ꓝꓴ ꓔꓳ ꓡ ꓝꓲ ꓢꓲ ꓠꓬꓲ ꓬꓲ ꓫꓵꓼ ꓒꓬꓱꓼ ꓡ ꓝꓲˍ ꓥ꓿ ꓕꓱ ꓡꓱ ꓟꓸ ꓖꓶ ꓔ ꓟ ꓥ ꓥ꓿ ꓖꓳ ꓡꓱ ꓠꓬꓲ ꓬꓲ ꓫꓵꓼ ꓥ ꓐꓷˍ ꓠꓬ ꓬꓲꓻ ꓙꓬ ꓬꓲ ꓢꓯꓸ ꓕꓱ ꓟ ꓡꓰ ꓢꓲꓽ ꓫꓬ ꓡꓰ ꓝꓲ ꓢꓴ ꓡ ꓞꓳ ꓥꓳ꓿ ꓬꓲꓻ ꓙꓬ ꓠꓬ ꓟꓽ ꓫꓬ ꓟ ꓔꓯ ꓕꓱ ꓡꓱ ꓢꓲꓽ ꓫꓬ ꓡꓰ ꓝꓲˍ ꓟ ꓡꓰ ꓐꓰ ꓐꓴ ꓡꓰ ꓝꓲˍ ꓟ ꓡꓰ ꓐꓰ ꓠꓬꓲꓸ ꓠꓬꓲ ꓢꓲ ꓒꓽ ꓬꓰ-ꓢꓴ ꓠꓯꓸꓼ ꓗꓪ ꓫꓱꓹ ꓣꓳ ꓟꓶ ꓢꓴ ꓠꓬ ꓡ ꓞꓳ ꓬꓲ ꓫꓵꓼ ꓒꓬꓱꓼ ꓡ ꓠꓹ ꓟ ꓠꓬ ꓢꓲꓽ ꓫꓬ ꓟ ꓦ ꓡꓰ ꓣꓳ ꓠꓯꓸꓼ ꓗꓪ ꓔꓬ ꓢꓲ ꓟꓬꓱꓽ ꓬꓰ ꓖꓶ ꓔꓬ ꓥ꓿ ꓣꓳ ꓔꓯ ꓟꓸ ꓖꓶ ꓑꓱꓺ ꓖꓶ ꓔꓬ ꓥ꓿ ꓝꓴꓲ ꓟꓽ ꓬꓰ ꓠꓹ ꓟ ꓝꓴꓲ ꓠꓯꓸꓼ ꓗꓪ ꓟꓽ ꓓꓵꓽ ꓡꓰ ꓠꓹ ꓟ ꓝꓴꓲ ꓬꓰˍ ꓟ ꓬꓲ ꓫꓱꓽ ꓔꓯ ꓧꓪꓸ ꓡꓰ ꓠꓹ ꓟ ꓡꓳ ꓗꓷ ꓠꓹ ꓟ ꓢꓲꓽ ꓫꓬ ꓟ ꓦ ꓠꓬ ꓣꓳ ꓠꓯꓸꓼ ꓗꓪ ꓔꓬ ꓫꓵꓽ ꓥ꓿ ꓔꓯ ꓣꓳ ꓠꓯꓸꓼ ꓗꓪ ꓟꓽ ꓫꓬ ꓟ ꓮꓸ ꓫꓵ ꓙꓳˍ ꓥ ꓟꓲ ꓬꓲ ꓡꓰ ꓟꓳꓸ ꓖꓶ ꓡ ꓫꓵꓽ꓿ ꓟꓳꓸ ꓖꓶ ꓡ ꓕꓯ ꓣꓳ ꓠꓬ ꓓꓵꓽ ꓙ ꓒꓳꓹ ꓬꓲꓼ ꓡ ꓢꓲ ꓠꓲꓹ ꓟ ꓡꓶꓸ ꓠ ꓗꓹ꓿ ꓕꓱ ꓡꓱ ꓫꓵꓽ ꓠꓲꓹ ꓟ ꓡꓶꓸ ꓟꓽ ꓛꓳ꓾ ꓦ ꓡꓱ ꓢꓴ ꓐꓴ ꓝꓴꓲ ꓬꓰ ꓠꓬ ꓝꓴꓲ ꓟꓽ ꓥ꓾ ꓮꓸ ꓫꓵ ꓬꓰ ꓟꓲ ꓓꓻ ꓥꓳ ꓐꓯ ꓠꓬ ꓟꓸ ꓟꓲ ꓐꓰ ꓟꓽ ꓧꓳꓹ꓿ ꓞꓳ ꓤ ꓓꓵꓽ ꓙ ꓚꓱꓹ ꓡꓰ ꓥ ꓕꓱ ꓟ ꓠꓬ ꓬꓰ-ꓢꓴ ꓣꓳ ꓐꓱ ꓶ ꓫꓵꓻ ꓙ ꓗꓷ ꓢꓲ ꓣꓳ ꓝꓴꓲ ꓬꓲ ꓟꓯꓻ ꓙ ꓗꓷꓳ ꓐꓯ ꓥ ꓟꓲ ꓝꓴꓲ ꓕꓱ ꓟ ꓠꓬ ꓟꓲ ꓠꓯ ꓗꓪ ꓙꓳˍ ꓫꓵꓽ꓿ ꓬꓰ-ꓢꓴ ꓠꓯꓸꓼ ꓗꓪ ꓔꓬ ꓕꓯ ꓡꓰ ꓝꓴꓲ ꓠꓯꓸꓼ ꓗꓪ ꓟꓽ ꓔꓬ ꓫꓵꓽ꓿ ꓝꓴꓲ ꓠꓯꓸꓼ ꓗꓪ ꓣꓳ ꓟꓽ ꓔꓬ ꓠꓬ ꓝꓴꓲ ꓡꓰ ꓣꓳ ꓔꓯ ꓟꓽ ꓙꓲˍ ꓫꓵꓽ꓿ ꓖꓳ ꓡꓱ ꓟꓲ ꓣꓳ ꓬꓰ-ꓢꓴ ꓠꓯꓸꓼ ꓗꓪ ꓟꓽ ꓔꓬ ꓐꓷ ꓠꓬ ꓝꓴꓲ ꓡꓰ ꓣꓳ ꓔꓯ ꓙꓲꓽ ꓡ꓿ ꓝꓴꓲ ꓬꓰ ꓠꓲꓽ ꓫꓬ ꓟ ꓬꓲ ꓫꓱ ꓣꓳ ꓠꓲꓹ ꓟ ꓠꓯꓸꓼ ꓗꓪ ꓢꓯꓼ ꓔꓴ ꓡ꓿ ꓕꓱ ꓟ ꓑꓶꓸ ꓓꓴ ꓖ-ꓡ-ꓕꓲ-ꓬ 2 ꓕꓱ 20 ꓗꓪ ꓐꓯ ꓕꓯ꓾ ꓖ-ꓡ-ꓕꓲ-ꓬ 2 ꓕꓱ 20 ꓗꓪ ꓐꓯ ꓕꓯ ꓯ ꓖꓳ ꓕꓱ ꓟ ꓔꓯ ꓫꓵꓻ ꓝꓲ ꓕꓱ ꓡꓱ ꓐꓯˍ ꓥ ꓥ꓿ ꓯ ꓖꓳ ꓐꓯˍ ꓟ ꓠꓬ ꓥꓪ꓾ ꓥꓪ ꓐꓯˍ ꓟ ꓝꓴꓲ ꓬꓰ ꓠꓲꓽ ꓫꓬ ꓟ ꓬꓲ ꓫꓱꓹ ꓕꓱ ꓟ ꓥ ꓫꓵꓽ꓿ ꓬꓲ ꓫꓱꓹ ꓕꓱ ꓟ ꓔꓯ ꓠꓬ ꓙꓲ-ꓢꓴ ꓐꓰ ꓕꓲ ꓪꓺꓼ ꓡꓯꓼ ꓐꓳ ꓔꓶꓸ ꓓꓴ ꓗꓪ ꓕꓯꓼ ꓗꓷ꓿ ꓖꓳ ꓡꓱ ꓢꓲ ꓠꓬꓲ ꓬꓰ-ꓢꓴ ꓔꓯ ꓙꓲˍ ꓟ ꓙꓲ ꓠꓲꓹ ꓗꓪ ꓐꓰ ꓢꓯꓸ ꓔꓬ ꓕꓱ ꓡꓱ ꓐꓯˍ ꓫꓵꓽ꓿ ꓠꓬꓲꓸ ꓠꓬꓲ ꓣꓳ ꓠꓬ ꓙꓲ ꓠꓲꓹ ꓗꓪ ꓐꓰ ꓬꓰ-ꓢꓴ ꓔꓯ ꓙꓲ ꓢꓲ ꓠꓬꓲ ꓢꓯꓸ ꓔꓬ ꓠ ꓗꓹ ꓫꓵꓽ꓿ ꓝꓴꓲ ꓬꓰ ꓠꓲꓽ ꓫꓬ ꓟ ꓡꓯꓼ ꓗꓸ ꓮꓽ ꓙꓵ ꓔꓯ ꓠꓬ ꓬꓰ-ꓢꓴ ꓐꓰ ꓕꓲ ꓪꓺꓼ ꓫꓵꓻ ꓗꓷ ꓠ ꓗꓹ ꓫꓵꓽ꓾ ꓫꓵꓻ ꓝꓲ ꓠ ꓗꓹ ꓫꓵꓽ꓿ ꓖꓳ ꓡꓱ ꓠꓬꓲ ꓗꓳ-ꓡꓳ-ꓫꓲ ꓔꓳ 3 ꓕꓱ ꓗꓪ ꓐꓯˍ ꓟ ꓠꓬ ꓡ ꓞꓳ ꓡꓵ ꓔꓯ ꓫꓵꓻ ꓝꓲ ꓙꓳ꓾ ꓡ ꓞꓳ ꓫꓵꓼ ꓖꓪꓽ ꓔ ꓙꓳ꓿ ꓝꓴꓲ ꓬꓰ ꓠꓲꓹ ꓫꓵˍ ꓟ ꓬꓲ ꓫꓱꓽ ꓔꓯ ꓡꓵꓸ ꓦ ꓗꓷ ꓙꓳ꓿ ꓖꓳ ꓡꓱ ꓢꓲ ꓠꓬꓲ ꓙꓲ-ꓢꓴ ꓠꓯꓸꓼ ꓗꓪ ꓬꓲ ꓫꓵꓼ ꓒꓬꓱꓼ ꓡ ꓝꓲ꓿ ꓬꓲ ꓫꓵꓼ ꓕꓱ ꓟ ꓠꓬ ꓣꓳ ꓔꓯ ꓚꓰꓼ ꓢꓴ ꓬꓲ ꓒꓬꓱꓽ ꓶꓻ ꓡꓰˍ ꓥ ꓕꓱ ꓡꓱ ꓐꓯˍ ꓫꓵꓽ꓿ ꓖꓳ ꓠꓬ ꓠꓴˍ ꓟꓲ ꓚꓰꓼ ꓢꓴ ꓬꓲ ꓒꓬꓱꓽ ꓶꓻ ꓡꓰ꓾ ꓥꓪˍ ꓟꓲ ꓚꓰꓼ ꓢꓴ ꓬꓲ ꓒꓬꓱꓽ ꓶꓻ ꓡꓰˍ ꓠꓬ ꓝꓴꓲ ꓬꓰ ꓔꓬ ꓢꓴ ꓟꓽ ꓥ ꓕꓱ ꓡꓱ ꓐꓯˍ ꓫꓵꓽ ꓥ꓿ ꓖꓳ ꓡꓱ ꓠꓬ ꓣꓳ ꓝꓴꓲ ꓠꓯꓸꓼ ꓗꓪ ꓓꓵꓽ ꓡꓰ ꓗꓪˍ ꓟꓲ ꓝꓴꓲ ꓬꓰ ꓗꓪˍ ꓟꓲ ꓓꓵꓽ ꓙ ꓒꓳꓹ ꓬꓲꓼ ꓡ ꓢꓲ ꓠꓲꓹ ꓟ ꓡꓶꓸ ꓕꓯ ꓠꓬ ꓣꓳ ꓝꓴꓲ ꓔꓯ ꓬꓲ ꓡꓰ ꓖꓼ ꓖꓶˍ ꓥ ꓕꓱ ꓡꓱ ꓐꓯ ꓔ ꓫꓵꓽ꓿ ꓫꓴꓹ ꓬꓰˍ ꓟ ꓙꓲ ꓖꓴ ꓝꓮꓲ ꓕꓲ ꓫꓵꓽ ꓠꓬ ꓫꓵꓽ ꓥ꓿ ꓢꓲꓽ ꓫꓬ ꓡꓰ ꓝꓲˍ ꓥ ꓥ꓿ ꓬꓰ-ꓢꓴ ꓡꓰ ꓣꓳ ꓔꓯ ꓫꓴꓹ ꓣꓴ ꓗꓷ ꓟ ꓗꓪ ꓐꓰ ꓣꓳ ꓔꓯ ꓢꓲꓽ ꓫꓬ ꓡꓰ ꓝꓲˍ ꓥ ꓥ꓿ ꓢꓲꓽ ꓫꓬ ꓡꓰ ꓝꓲˍ ꓟ ꓔꓯ ꓟ ꓔꓯ ꓞꓲꓽ ꓫꓬ ꓡꓰ ꓝꓲˍ ꓡꓳ ꓟꓲ ꓐꓯ ꓔ ꓥ ꓥ꓿ ꓞꓲꓽ ꓫꓬ ꓡꓰ ꓝꓲˍ ꓡꓳ꓿ ꓣꓳ ꓝꓴꓲ ꓔꓯ ꓬꓲ ꓡꓰ ꓞꓲꓽ ꓫꓬ ꓡꓰ ꓝꓲˍ ꓡꓳ꓿ 1 ꓘꓳ-ꓡꓱ-ꓕꓴ ཐོ ꓶ 6 ꓕꓱ 11 ꓵ ꓡꓯ ꓥ꓿ 1 ꓘꓳ-ꓡꓱ-ꓕꓴ ꓕꓳ ꓶ 6 ꓕꓱ 11 ꓝꓲ꓿ꓕꓱ ꓟ ꓕꓯꓽ ꓢꓲ ꓗꓪ ꓵ ꓥꓳ ꓐꓯ ꓠꓬ ꓞꓳ ꓘꓴꓽ ꓥ ꓙꓳ꓾ ꓠꓲꓹ ꓦꓯꓸ ꓢꓴ ꓥ ꓙꓳ꓾ ꓙꓲ ꓒꓶꓽ ꓬꓲꓼ ꓢꓴ ꓥ ꓙꓳ꓾ ꓙꓱꓽ ꓢꓴ ꓥ ꓙꓳ꓾ ꓘꓳꓹ ꓜꓽ ꓢꓴ ꓥ ꓙꓳ ꓥ꓿ ꓕꓱ ꓡꓱ ꓫꓵꓽ ꓠꓬ ꓪꓴ-ꓢ ꓗꓴꓷꓼ ꓟꓽ ꓟꓶ ꓙꓳ ꓥ꓿ ꓮ ꓕꓽ ꓙꓳ ꓑꓳꓸ ꓢꓴ ꓣꓳ ꓮ ꓟ ꓗꓪ ꓐꓯ ꓕꓯ ꓠꓴ ꓪꓽ ꓕꓲ ꓐꓱ ꓠꓬ ꓧꓶꓸ ꓕꓯ ꓕꓱ ꓡꓱ ꓬꓰ ꓠꓬꓲꓳ ꓕꓱ ꓡꓱ ꓐꓯ ꓫꓵꓽ꓿ ꓟꓽ ꓦ ꓡꓱꓸ ꓟ ꓦꓬꓼ ꓠꓬꓲ ꓗꓪ ꓐꓯ ꓫꓵꓽ꓿ ꓟꓽ ꓦ ꓡꓱꓸ ꓟ ꓦꓬꓼ ꓠꓬꓲ ꓗꓪ ꓠꓬ ꓘꓳꓹ ꓜꓽ ꓢꓴ꓾ ꓙꓲꓻ ꓒꓶꓽ ꓬꓲꓼ ꓢꓴ꓾ ꓘꓴꓽ ꓢꓴ꓾ ꓠꓲ ꓦꓯꓸ ꓢꓴ꓾ ꓙꓱꓽ ꓢꓴ ꓕꓱ ꓡꓱ ꓬꓰ ꓗꓷꓳ꓿ ꓖꓳ ꓡꓱ ꓟꓲ ꓮ ꓟꓶ ꓣꓳꓽ ꓠꓬ ꓢꓲ ꓒꓽ ꓬꓰ-ꓢꓴ ꓙꓲ-ꓢꓴ ꓬꓲ ꓟꓬꓱ ꓗꓪ ꓐꓰ ꓪꓴ-ꓢ ꓬꓲ ꓦ ꓡꓰ ꓠꓴ ꓪꓽ ꓔꓯ ꓞꓲꓼ ꓫꓬ ꓡꓰ ꓝꓲꓳ ꓕꓱ ꓡꓱ ꓐꓯ ꓫꓵꓽ꓿ ꓖꓳ ꓠꓬ ꓪꓴ-ꓢ ꓦ ꓣꓳ ꓠꓯꓸꓼ ꓗꓪ ꓔꓬ ꓡ ꓟ꓾ ꓢꓲꓽ ꓫꓬ ꓟ ꓦ ꓣꓳ ꓠꓯꓸꓼ ꓗꓪ ꓔꓬ ꓡ ꓟ ꓠꓬ ꓧꓶꓸ ꓕꓯ ꓪꓴ-ꓢ ꓔꓯ ꓟꓽ ꓢꓷꓸ ꓕꓯ ꓗꓪ ꓞꓳ ꓙꓳ ꓗꓷ ꓟ ꓬꓲ ꓫꓱꓹ ꓕꓱ ꓟ ꓔꓯ ꓡꓳ ꓦ ꓗꓷ ꓢꓲ ꓠꓬꓲ ꓙꓲ-ꓢꓴ ꓔꓯ ꓔꓯ ꓢꓳ ꓠꓹ ꓟ ꓢꓲꓽ ꓫꓬ ꓡꓰ ꓠꓹ ꓟ ꓪꓴ-ꓢ ꓡꓰ ꓣꓳ ꓔꓯ ꓘꓴ ꓔ ꓟ ꓥ꓿ ꓖꓳ ꓡꓱ ꓠꓬꓲ ꓪꓴ-ꓢ ꓦ ꓠꓴ ꓪꓽ ꓠꓴ ꓪꓽ ꓐꓰ ꓪꓴ-ꓢ ꓦ ꓗꓪ ꓐꓰ ꓠꓴ ꓪꓽ ꓞꓲꓼ ꓫꓬ ꓡꓰ ꓢꓲ ꓢꓲ ꓚꓰꓸ ꓟꓶ ꓡꓰ ꓢꓲ ꓠꓬꓲ ꓙꓲ ꓫꓬꓻ ꓟ ꓚꓬꓹ ꓟꓶˍ ꓟ ꓥ ꓡꓳ꓿ ꓢꓲ ꓚꓰꓸ ꓟꓶ ꓡꓰ ꓐꓯ ꓕꓯ ꓮꓸ ꓫꓵ ꓔꓯ ꓐꓯˍ ꓘꓴꓽ ꓢꓴ ꓬꓰ ꓔꓬ ꓟ ꓝꓴꓲ ꓬꓰ ꓢꓴ ꓙꓱꓽ ꓢꓴ ꓬꓰ ꓔꓬ ꓟ ꓗꓪ ꓐꓰ ꓣꓳ ꓔꓯ ꓣꓴ ꓓꓳ ꓡꓳ ꓐꓯ ꓢꓲ ꓚꓰꓸ ꓗꓷꓳ꓿ ꓖꓳ ꓕꓲ ꓔꓳꓸ ꓗꓪ ꓐꓰ ꓠꓴ ꓔꓯ ꓢꓲ ꓚꓰꓸ ꓗꓷ ꓐꓯ ꓕꓯ ꓬꓲ ꓔꓱꓹ ꓕꓲ ꓖ ꓗꓪ ꓗꓷ ꓗꓷꓳ꓿ ꓖꓳ ꓗꓪ ꓐꓰ ꓠꓴ ꓔꓯ ꓣꓴ ꓓꓳ ꓡ ꓢꓲ ꓠꓬꓲ ꓠꓲꓸ ꓐꓯꓼ ꓕꓲ ꓖ ꓗꓪ ꓗꓷ ꓔ ꓫꓵꓽ꓿ ꓪꓴ-ꓢ ꓡꓰ ꓢꓲꓽ ꓫꓬ ꓢꓴ ꓒꓬꓱꓼ ꓡ ꓝꓲˍ ꓫꓵꓽ꓿ ꓖꓳ ꓡꓱ ꓠꓬꓲ ꓪꓴ-ꓢ ꓠꓬ ꓣꓳ ꓠꓯꓸꓼ ꓗꓪ ꓔꓬ꓾ ꓣꓳ ꓠꓯꓸꓼ ꓗꓪ ꓔꓬ ꓠꓬ ꓧꓶꓸ ꓕꓯ ꓟ ꓬꓲ ꓫꓱꓹ ꓕꓯ ꓟ ꓠꓬ ꓡꓱꓸ ꓦ ꓗꓷ꓾ ꓡꓳ ꓩꓴ ꓗꓷ꓾ ꓠꓽ ꓩꓴ ꓗꓷ ꓕꓱ ꓡꓱ ꓐꓯ ꓫꓵꓽ ꓥ ꓥ꓿ ꓣꓳ ꓕꓱ ꓡꓱ ꓟꓽ ꓬꓰ ꓔꓬ ꓐ ꓠꓬ ꓬꓲ ꓫꓵꓼ ꓟꓽ ꓒꓬꓱꓼ ꓡ꓿ ꓢꓲꓽ ꓟꓲ ꓟꓽ ꓢꓲꓽ ꓫꓬ ꓡꓰ ꓙꓲ ꓫꓬ ꓟ ꓟꓲ ꓟꓽ ꓒꓬꓱꓼ ꓡ꓿ ꓮꓽ ꓝꓮꓲ ꓕꓲ ꓟ 1 ꓒꓲ-ꓕꓱ 1 ꓕꓱ 15 16 ꓗꓪ ꓟꓲ ꓣꓱꓽ ꓡꓯ ꓥ꓿ 1 ꓒꓲ-ꓕꓱ 1 ꓕꓱ 15 16 ꓕꓯ ꓔꓴ ꓗꓪ ꓔꓱꓹ ꓠꓬꓲ ꓥ ꓢꓲꓽ ꓫꓬ꓾ ꓮ ꓕꓯ ꓟꓽ ꓢꓲꓽ ꓫꓬ ꓥ꓿ ꓮꓽ ꓔꓳ ꓔꓳ ꓞꓳ ꓙꓳˍ ꓟ ꓧꓶꓸ ꓕꓯ ꓣꓳ ꓪꓴ-ꓢ ꓔꓯ ꓟꓽ ꓢꓷꓸˍ ꓕꓯ ꓞꓳ ꓙꓳˍ ꓟ ꓠꓬ ꓟꓽ ꓫꓬ ꓟ ꓗꓪ ꓔꓬ ꓫꓵꓽ꓿ ꓮ ꓕꓯ ꓟꓽ ꓫꓬ ꓟ ꓗꓪ ꓐꓰ ꓣꓳ ꓔꓯ ꓠꓬ ꓮ ꓡꓲ ꓗꓷ ꓡꓰ ꓐꓯˍ ꓘꓴ ꓓꓳ ꓡꓳ ꓐꓯ ꓫꓵꓽ꓿ ꓕꓱ ꓗꓪ ꓐꓰ ꓘꓴ ꓓꓳ ꓡ ꓕꓯ ꓚꓲꓸ ꓗꓷ ꓟ ꓥ ꓥ꓿ ꓚꓲꓸ ꓐꓯˍ ꓟ ꓕꓱ ꓟ ꓔꓯ ꓐꓯˍ ꓥ꓿ ꓗꓪ ꓐꓰ ꓣꓴ ꓓꓳ ꓡ ꓫꓵꓽ꓾ ꓟꓽ ꓫꓬ ꓟ ꓗꓪ ꓐꓰ ꓓꓳ ꓡ ꓝꓲ ꓫꓵꓽ꓿ ꓮ ꓕꓯ ꓢꓲꓽ ꓫꓬ ꓟ ꓗꓪ ꓗꓶ ꓔ ꓫꓵꓽ꓿ ꓢꓲꓽ ꓫꓬ ꓟ ꓗꓪ ꓞꓳ ꓙꓳ ꓠꓹ ꓟ ꓣꓳ ꓔꓯ ꓬꓲ ꓡꓰ ꓚꓲꓸ ꓓꓳ ꓡ ꓫꓵꓽ꓾ ꓟꓽ ꓫꓬ ꓟ ꓗꓪ ꓐꓰ ꓚꓲꓸ ꓓꓳ ꓡ ꓫꓵꓽ꓿ ꓚꓲꓸ ꓓꓳ ꓡ ꓟ ꓑꓶꓸ ꓓꓴ ꓣꓳ ꓔꓯ ꓚꓲꓸ ꓓꓳ ꓡ ꓢꓴ ꓪꓴ-ꓢ ꓠꓬ ꓢꓲꓽ ꓫꓬ ꓥ ꓓꓴ꓿ ꓖꓳ ꓟ ꓡꓰ ꓐꓰ ꓠꓴ ꓪꓽ ꓞꓳ ꓙꓳˍ ꓟ ꓗꓪ ꓡꓰ ꓬꓰ ꓐꓯˍ ꓢꓲꓽ ꓫꓬ ꓢꓲꓽ ꓢꓲꓽ ꓫꓬ ꓫꓬ ꓞꓳ ꓙꓳ ꓕꓱ ꓡꓱ ꓐꓯˍ ꓫꓵꓽ꓿ ꓖꓳ ꓡꓱ ꓠꓬꓲ ꓦ ꓡꓱ ꓢꓴ ꓒꓬꓱꓼ ꓡ ꓠꓬ ꓟꓽ ꓦ ꓡꓱ ꓢꓴˍ ꓡꓰ ꓐꓰ ꓞꓳ ꓙꓳˍ ꓠꓬ ꓪꓴ-ꓢ ꓟꓽ ꓠꓲꓹ ꓒꓴ꓿ ꓦ ꓡꓱ ꓢꓴ ꓒꓬꓱꓼ ꓡ ꓢꓲ ꓟꓽ ꓫꓬ ꓟ ꓟꓽ ꓦ ꓡꓱ ꓢꓴˍ ꓡꓰ ꓐꓰ ꓞꓳ ꓙꓳ ꓔꓬ ꓠꓬ ꓪꓴ-ꓢ ꓔꓯ ꓟꓽ ꓢꓷꓸ ꓢꓴˍ ꓡꓰ ꓐꓰ ꓞꓳ ꓙꓳ ꓔꓬ ꓠꓬ ꓡꓽ ꓞꓳ ꓡꓱ ꓬꓲ ꓫꓱꓹ ꓠꓯꓸꓼ ꓗꓪ ꓔꓲ ꓔꓬ ꓐꓷˍ ꓠꓬ ꓢꓲ ꓚꓰꓸ ꓔ ꓟ ꓟꓽ ꓥ ꓫꓵꓽ꓿ ꓔꓯ ꓥꓳꓽ ꓐꓯ ꓕꓯ ꓮ ꓪꓯꓼ ꓕꓲ ꓟ ꓟ ꓟꓲꓽ ꓙꓬ ꓗꓪ ꓡꓳꓸ ꓒꓴ ꓡꓳꓸ ꓢꓲꓽ ꓕꓽ ꓡꓳ ꓗꓷ ꓙꓳ ꓥ꓿ ꓮꓸ ꓫꓵ ꓑꓶꓸ ꓓꓴ ꓕꓱ ꓡꓱ ꓐꓯ ꓫꓵꓽ ꓥ꓿ ꓮ ꓪꓯꓼ ꓕꓱ ꓟ ꓠꓬ ꓟꓽ ꓫꓬ ꓟ ꓬꓲ ꓫꓱ ꓟ ꓡꓶꓸ ꓩꓴ ꓟꓽ ꓠ ꓫꓵꓽ꓿ ꓡꓳꓸ ꓒꓴ ꓡꓳꓸ ꓢꓶꓽ ꓔꓯ ꓒꓵꓽˍ ꓟ ꓬꓲ ꓢꓳꓸ ꓟꓽ ꓗꓴꓸ ꓫꓵꓽ꓿ ꓬꓲ ꓗꓳ ꓓꓱꓽ ꓫꓬꓸ ꓡꓰ ꓞꓲꓽ ꓔ ꓖꓶ ꓝꓮꓲ ꓡ ꓑꓸ ꓘꓰꓽ ꓡꓴ ꓬꓰ ꓫꓵꓽ꓿ ꓮꓽ ꓘꓶꓸ ꓒꓵꓽ ꓫꓵꓽ ꓟꓲ ꓙꓬ ꓡꓳ ꓗꓷ ꓔ ꓗꓷ ꓒꓵꓽ ꓟꓽ ꓗꓴꓸ ꓫꓵꓽ꓿ ꓡ ꓑꓸ ꓘꓰꓽ ꓟꓲ ꓩꓴ ꓗꓷ ꓫꓵꓽ꓿ ꓮ ꓕꓯ ꓟꓽ ꓢꓲꓽ ꓫꓬ ꓟ ꓬꓲ ꓫꓱꓹ ꓕꓱ ꓟ ꓠꓬ ꓕꓯ ꓟꓲ ꓠꓷꓼ ꓞꓹ ꓫꓵꓽ ꓠꓯꓸ ꓠꓯꓸꓼ ꓗꓪ ꓙꓳˍ ꓫꓵꓽ꓿ ꓖꓳ ꓟ ꓡꓰ ꓐꓰ ꓣꓳ ꓥ ꓟꓲ ꓢꓲ ꓚꓰꓸ ꓟꓶ ꓡꓰ ꓢꓴ ꓡ ꓞꓳ ꓔꓲ ꓣꓳ ꓚꓰꓸ ꓔ ꓟ ꓗꓪ ꓔꓬ ꓢꓲ ꓠꓬꓲ ꓟꓽ ꓚꓰꓸ ꓔ ꓢꓴˍ ꓡꓰ ꓐꓰ ꓞꓳ ꓙꓳ ꓔꓬ ꓢꓯꓸ ꓔꓬ ꓥ ꓐꓷˍ ꓠꓬ ꓪꓴ-ꓢ ꓟꓽ ꓠꓲꓹ ꓒꓴ꓿ ꓪꓴ-ꓢ ꓡꓰ ꓣꓳ ꓔꓯ ꓟꓽ ꓚꓰꓸ ꓔ ꓟ ꓡꓰ ꓐꓰ ꓟꓽ ꓦ ꓡꓱ ꓢꓴˍ ꓡꓰ ꓐꓰ ꓟꓽ ꓢꓲꓽ ꓫꓬ ꓟ ꓞꓳ ꓙꓳ ꓚꓰꓼ ꓗꓪ ꓢꓯꓸ ꓔꓬ ꓠꓹ ꓟ ꓘꓴꓻ ꓔꓳ ꓫꓵꓽ ꓟꓽ ꓥ꓾ ꓚꓰꓸ ꓔꓳ ꓫꓵꓽ ꓟꓽ ꓥ ꓐꓯ ꓫꓵꓽ ꓥ꓿ ꓪꓴ-ꓢ ꓠꓯꓸꓼ ꓗꓪ ꓢꓲꓽ ꓢꓲꓽ ꓫꓬ ꓫꓬ ꓞꓳ ꓙꓳ ꓢꓲ ꓢꓯꓸ ꓔꓬ ꓠꓹ ꓟ ꓪꓴ-ꓢ ꓟꓲ ꓓꓳꓽ ꓓꓳ ꓡ ꓝꓲ ꓠꓹ ꓟ ꓣꓳ ꓔꓯ ꓠꓬ ꓢꓲꓽ ꓫꓬ ꓟ ꓗꓪ ꓚꓰꓸ ꓔ ꓥ꓾ ꓢꓲꓽ ꓫꓬ ꓟ ꓒꓬꓱꓼ ꓡ ꓝꓲˍ ꓥ ꓕꓱ ꓐꓯ ꓫꓵꓽ ꓥ꓿ ꓢꓲꓽ ꓫꓬ ꓟ ꓟꓲ ꓪ ꓜꓲ ꓪ ꓜꓲ ꓪ ꓜꓲ ꓢꓲꓽ ꓫꓬ ꓡꓰ ꓠ ꓗꓹ ꓫꓵꓽ꓿ ꓢꓯꓸ-ꓔꓲ-ꓩꓮꓲ ꓐꓯ ꓫꓵꓽ ꓥ꓾ ꓦꓳ-ꓡꓲ ꓐꓯ ꓕꓲ ꓘꓶꓽ ꓟ ꓟꓽ ꓥ ꓥ ꓕꓱ ꓟ ꓢꓲꓽ ꓫꓬ ꓐꓯˍ ꓟ ꓢꓯꓸ-ꓔꓲ-ꓩꓮꓲ ꓐꓯ ꓫꓵꓽ꓿ ꓮ ꓕꓱ ꓟ ꓔꓯ ꓮꓽ ꓫꓵꓹ ꓫꓵ ꓐꓯ ꓠꓬ ꓢꓯꓸ-ꓔꓲ-ꓩꓲ-ꓗꓷ-ꓫꓲ ꓕꓱ ꓡꓱ ꓐꓯˍ ꓥ꓿ ꓢꓯꓸ-ꓔꓲ-ꓩꓲ-ꓗꓷ-ꓫꓲ ꓥ ꓠꓯ ꓢꓯꓸ-ꓔꓲ-ꓩꓮꓲ ꓕꓱ ꓡꓱ ꓐꓯˍ ꓟ ꓠꓬ ꓪ ꓜꓲ ꓪ ꓜꓲ ꓪ ꓜꓲ ꓫꓬꓻ ꓡꓰ ꓝꓲ ꓕꓱ ꓡꓱ ꓐꓯ ꓫꓵꓽ꓿ ꓞꓳ ꓙꓳˍ ꓟ ꓗꓪ ꓢꓲꓽ ꓢꓲꓽ ꓫꓬ ꓫꓬ ꓞꓳ ꓙꓳˍ ꓠꓬ ꓪ ꓜꓲ ꓪ ꓜꓲ ꓪ ꓜꓲ ꓫꓬꓻ ꓡꓰ ꓫꓵꓽ꓿ ꓝꓴꓲ ꓗꓪ ꓐꓰ ꓫꓬꓻ ꓡꓰ ꓫꓵꓽ꓿ ꓟꓽ ꓙꓲˍ ꓟ ꓞꓳ ꓙꓳ ꓚꓱꓹ ꓗꓪ ꓐꓰ ꓫꓬꓻ ꓡꓰ ꓫꓵꓽ꓿ ꓮ ꓕꓯ ꓣꓳ ꓔꓯ ꓠꓬ ꓢꓯꓸ-ꓔꓲ-ꓩꓮꓲ ꓬꓲꓼ ꓗꓷ ꓔ ꓥ ꓐꓯ ꓫꓵꓽ꓿ ꓙꓲ-ꓢꓴ ꓫꓵꓽ ꓡꓰ ꓣꓳ ꓔꓯ ꓞꓲꓽ ꓗꓷ ꓔ ꓫꓵꓽ꓿ ꓢꓲꓽ ꓫꓬ ꓟ ꓦ ꓬꓲꓻ ꓙꓬ ꓗꓪ ꓐꓰ ꓣꓳ ꓔꓯ ꓞꓲꓽ ꓔ ꓫꓵꓽ꓿ ꓢꓲꓽ ꓫꓬ ꓟ ꓦ ꓣꓳ ꓠꓯꓸꓼ ꓗꓪ ꓔꓬ ꓟ ꓣꓳ ꓔꓯ ꓪ ꓜꓲ ꓪ ꓜꓲ ꓪ ꓜꓲ ꓫꓬꓻ ꓡꓰ ꓝꓲ ꓠꓹ ꓟ ꓣꓳ ꓠꓯꓸꓼ ꓗꓪ ꓔꓬ ꓡ ꓫꓵꓽ꓿ ꓮ ꓕꓯ ꓢꓲꓽ ꓫꓬ ꓟ ꓦ ꓣꓳ ꓠꓯꓸꓼ ꓗꓪ ꓔꓬ ꓟ ꓑꓶꓸ ꓓꓴ ꓪꓴ-ꓢ ꓢꓲꓽ ꓫꓬ ꓟ ꓡꓰ ꓐꓰ ꓢꓲꓽ ꓫꓬ ꓟ ꓦ ꓟꓲ ꓣꓳ ꓔꓯ ꓪꓴ-ꓢ ꓢꓲꓽ ꓫꓬ ꓟ ꓚꓱꓹ ꓗꓪ ꓟꓳꓸ ꓖꓶ ꓔꓬ ꓫꓵꓽ꓾ ꓟꓸ ꓖꓶ ꓔꓬ ꓫꓵꓽ꓿ ꓮ ꓕꓯ ꓢꓲꓽ ꓫꓬ ꓟ ꓦ ꓡꓰ ꓣꓳ ꓔꓯ ꓟꓸ ꓖꓶˍ ꓟ ꓖꓳ ꓟꓳꓸ ꓖꓶˍ ꓟ ꓚꓱꓹ ꓗꓪ ꓣꓳ ꓫꓱꓽˍ ꓕꓯ ꓠꓬ ꓢꓯꓸ-ꓔꓲ-ꓩꓮꓲ ꓟ ꓗꓪ ꓪ ꓜꓲ ꓪ ꓜꓲ ꓪ ꓜꓲ ꓫꓬꓻ ꓡꓰ ꓫꓵꓽ꓿ ꓪ ꓜꓲ ꓪ ꓜꓲ ꓪꓴ-ꓢ ꓟꓲꓽ ꓙꓬ ꓗꓪ ꓢꓲꓽ ꓫꓬ ꓟ ꓒꓬꓱꓼ ꓡ ꓥ꓿ ꓪꓴ-ꓢ ꓬꓲ ꓔꓶ ꓙꓱꓼ ꓠꓬ ꓢꓲꓽ ꓫꓬ ꓟ ꓒꓬꓱꓼ ꓡ ꓠꓹ ꓟ ꓣꓳ ꓔꓯ ꓘꓴꓻ ꓔ ꓫꓵꓽ ꓥ꓾ ꓣꓳ ꓔꓯ ꓢꓲ ꓚꓰꓸ ꓔ ꓫꓵꓽ ꓥ꓿ ꓡꓳꓹ ꓬꓰˍ ꓟ ꓦꓬꓼ ꓠꓬꓲ ꓟꓶꓽ ꓗꓪ ꓛꓲ ꓡ ꓠꓬ ꓢꓲꓽ ꓫꓬ ꓟ ꓪꓴ-ꓢ ꓐꓰ ꓕꓲ ꓪꓺꓼ ꓔꓬ ꓠꓹ ꓟ ꓣꓳ ꓔꓯ ꓘꓴꓻ ꓔ ꓟ ꓑꓶꓸ ꓓꓴ ꓟꓽ ꓫꓬ ꓟ ꓬꓲ ꓫꓱꓹ ꓔꓯ ꓡꓱꓸ ꓦ ꓗꓷ꓿ ꓦ ꓡꓱ ꓗꓷ ꓗꓸ ꓠꓯꓸˍ ꓟꓲ ꓢꓲꓽ ꓫꓬ ꓟ ꓚꓱꓹ ꓗꓪ ꓞꓳ ꓙꓳ ꓢꓲ ꓠꓬꓲ ꓢꓯꓸ ꓔꓬ ꓠ ꓗꓹ ꓥ꓿ ꓪꓴ-ꓢ ꓠꓬ ꓝꓴꓲ ꓔꓯ ꓠꓲꓹ ꓜꓳˍ ꓥ꓿ ꓟꓽ ꓦ ꓡꓱ ꓢꓴ ꓬꓰ ꓔꓬ ꓕꓯ ꓝꓴꓲ ꓔꓯ ꓪꓴ-ꓢ ꓠꓲꓹ ꓜꓳˍ ꓟ ꓡꓰ ꓐꓰ ꓦ ꓡꓱ ꓗꓷ ꓗꓸ ꓠꓯꓸ ꓝꓴꓲ ꓬꓰˍ ꓟꓲ ꓪꓴ-ꓢ ꓠꓲꓹ ꓜꓳ ꓫꓵꓽ ꓥ ꓥ꓿ ꓪꓴ-ꓢ ꓕꓱ ꓟ ꓔꓯ ꓟꓽ ꓠꓲꓹ ꓒꓴ꓿ ꓟꓽ ꓦ ꓡꓱ ꓢꓴ ꓘꓴꓽˍ ꓟꓲ ꓝꓴꓲ꓾ ꓦ ꓡꓱ ꓢꓴ ꓘꓴꓽ ꓕꓯ ꓝꓴꓲ ꓥ ꓟꓽ ꓥ꓿ ꓝꓴꓲ ꓥ ꓫꓵꓽ꓿ ꓟꓽ ꓦ ꓡꓱ ꓢꓴ ꓟꓽ ꓢꓲꓽ ꓟꓽ ꓫꓬ ꓬꓰˍ ꓟ ꓗꓷ ꓝꓴꓲ꓾ ꓦ ꓡꓱ ꓗꓷ ꓢꓲ ꓟꓽ ꓢꓲꓽ ꓟꓽ ꓫꓬ ꓬꓰˍ ꓟ ꓝꓴꓲ ꓥ ꓟꓽ ꓥ꓿ ꓝꓴꓲ꓿ ꓦ ꓡꓱ ꓢꓴ ꓬꓰˍ ꓟ ꓝꓴꓲ ꓔꓯˍ ꓟꓲ ꓪꓴ-ꓢ ꓟꓽ ꓠꓲꓹ ꓒꓴ꓿ ꓖꓳ ꓡꓱ ꓟꓲ ꓢꓲꓽ ꓫꓬ ꓟ ꓦ ꓡꓰ ꓣꓳ ꓔꓯ ꓕꓱ ꓟ ꓠꓬ ꓝꓴꓲ ꓥꓳ ꓐꓯˍ ꓟ ꓬꓲꓼ ꓠꓬꓲꓸ ꓖꓶ ꓡ ꓢꓲ ꓪꓴ-ꓢ ꓐꓯ ꓘꓶꓽ ꓗꓪ ꓐꓰ ꓣꓳ ꓔꓯ ꓟꓸ ꓧꓪꓸ ꓛꓲꓽ ꓡ ꓝꓲ ꓔꓯ ꓠꓲꓹ ꓟ ꓡꓶꓸ ꓠ ꓗꓹ ꓫꓵꓽ꓿ ꓓꓵꓽ ꓙꓽ ꓒꓳꓹ ꓡꓰ ꓡ ꓠ ꓗꓹ ꓫꓵꓽ꓿ ꓠꓲꓹ ꓟ ꓡꓶꓸ ꓐꓯˍ ꓟ ꓠꓬ ꓬꓲ ꓫꓱꓹ ꓡꓶꓸ ꓩꓴˍ ꓟ ꓔꓯ ꓐꓯˍ ꓫꓵꓽ꓿ ꓬꓲ ꓫꓱꓹ ꓡꓶꓸ ꓩꓴ ꓗꓷ ꓢꓲ ꓖꓳ ꓕꓲ ꓫꓱꓹ ꓟ ꓣꓳ ꓠꓽ ꓩꓴ ꓗꓷ ꓕꓯ ꓠꓬ ꓢꓲꓽ ꓫꓬ ꓢꓴ ꓞꓳ ꓙꓳ ꓚꓱꓹ ꓗꓪ ꓞꓳ ꓙꓳ ꓢꓴ ꓒꓬꓱꓼ ꓡ ꓥ ꓥ꓿ 1 ꓣꓳ ꓦ ꓕꓳ ꓶ 5 3 ꓕꓱ 3 ꓝꓲꓸ ꓗꓪ ꓟꓲ ꓡꓳꓸ ꓠꓬꓲ ꓡꓯ ꓥ꓿ 1 ꓣꓳ ꓦ 3 ꓕꓱ 3 ꓝꓲꓸ ꓕꓱ ꓡꓱ ꓐꓯˍ ꓥ꓿ ꓮꓽ ꓟ ꓥ ꓟꓲ ꓢꓲ ꓒꓽ ꓠꓯꓸꓼ ꓗꓪ ꓥꓳ ꓡꓳꓸ ꓓꓴ ꓕꓱ ꓟ ꓙꓳ ꓢꓴ ꓠꓬ ꓢꓲ ꓒꓽ ꓢꓲꓽ ꓫꓬ ꓟ ꓡꓰ ꓐꓰ ꓚꓲ ꓛꓬ ꓔꓯ ꓢꓲꓽ ꓫꓬ ꓡꓰ ꓝꓲˍ ꓡꓳ꓿ ꓮꓸ ꓫꓵ ꓥꓳ ꓡꓳꓸ ꓓꓴ ꓙꓳˍ ꓐꓯˍ꓿ ꓢꓲ ꓒꓽ ꓠꓯꓸꓼ ꓗꓪ ꓣꓳ ꓥꓳ ꓡꓳꓸ ꓓꓴ ꓚꓱꓹ ꓗꓪ ꓣꓳ ꓫꓱꓽ ꓔꓬ ꓠꓬ ꓪꓴ-ꓢ ꓤ ꓠꓱ ꓥ ꓟ ꓑꓶꓸ ꓓꓴ ꓢꓲ ꓫꓬ ꓢꓲ ꓒꓽ ꓢꓲꓽ ꓫꓬ ꓟ ꓡꓰ ꓐꓰ ꓣꓳ ꓔꓯˍ ꓟꓲ ꓢꓲꓽ ꓫꓬ ꓡꓰ ꓝꓲˍ ꓥ ꓕꓱ ꓡꓱ ꓐꓯ ꓫꓵꓽ꓿ ꓪꓴ-ꓢ ꓦ ꓠꓬꓲ ꓣꓳ ꓔꓯ ꓢꓲꓽ ꓫꓬ ꓡꓰ ꓝꓲˍ ꓟ ꓗꓪ ꓧꓳꓽ ꓖꓶ ꓔꓬ꓾ ꓪꓴ-ꓢ ꓐꓯ ꓘꓶꓽˍ ꓟꓲ ꓣꓳ ꓔꓯ ꓢꓲꓽ ꓫꓬ ꓡꓰ ꓝꓲˍ ꓟ ꓗꓪ ꓧꓳꓽ ꓖꓶ ꓔꓬ ꓥ ꓥ꓿ ꓙꓲ-ꓢꓴ ꓡꓰ ꓣꓳ ꓔꓯ ꓟꓯꓸ ꓡꓯꓸ ꓟ ꓕꓱ ꓡꓱ ꓘꓴ ꓔ ꓥ ꓥ꓿ ꓮ ꓕꓯ ꓟꓯꓸ ꓡꓯꓸ ꓟ ꓕꓱ ꓟ ꓔꓯ ꓕꓱ ꓡꓱ ꓐꓯ ꓔ ꓥ ꓠꓴ ꓬꓲ-ꓩꓴ-ꓢꓳ 5 ꓕꓱ ꓗꓪ ꓡꓳꓸ ꓠꓬꓲ ꓥ꓿ 5 ꓕꓱ 27꓾ 26 ꓗꓪ ꓙꓳ ꓪ ꓥꓳ ꓥ꓾ 26꓾ 27 ꓪ ꓥꓳ ꓥ꓿ ꓬꓲ-ꓩꓴ-ꓢꓳ 5 ꓕꓱ 26꓾ 27꓿ ꓕꓱ ꓟ ꓠꓬ ꓙꓲ-ꓢꓴ ꓡꓰ ꓪꓴ-ꓢ ꓐꓯ ꓘꓶꓽ ꓐꓰ ꓬꓲꓻ ꓙꓬ ꓡꓰ ꓞꓲꓽˍ ꓟ ꓗꓪ ꓐꓰ ꓘꓴ ꓜꓲ ꓞꓳ ꓔꓯ ꓫꓬꓻ ꓡꓰ ꓝꓲ ꓢꓲ ꓢꓲ ꓚꓰꓸ ꓔ ꓟꓶ ꓡꓰ ꓝꓲ ꓠꓹ ꓟ ꓔꓯ ꓪꓴ-ꓢ ꓐꓯ ꓘꓶꓽˍ ꓐꓰ ꓬꓲꓻ ꓙꓬ ꓡꓰ ꓞꓲꓽˍ ꓟ ꓗꓪ ꓐꓰ ꓢꓲꓽ ꓫꓬꓻ ꓡꓰ ꓝꓲ ꓢꓲ ꓚꓰꓸ ꓔ ꓟꓶ ꓠꓹ ꓟ ꓐꓯ ꓫꓵꓽ ꓥ꓿ ꓚꓰꓸ ꓔ ꓐꓯ ꓕꓯ ꓠꓬꓲ ꓗꓪ ꓢꓲꓽ ꓫꓬꓻ ꓖꓴ ꓗꓪ ꓗꓶ ꓔ ꓠꓹ ꓟ ꓢꓲꓽ ꓫꓬꓻ ꓟ ꓠꓯꓸꓼ ꓗꓪ ꓞꓳ ꓙꓳ ꓠꓹ ꓟ ꓘꓴ ꓔ ꓥ ꓣꓳ ꓥ꓿ ꓮ ꓕꓯ ꓪꓴ-ꓢ ꓐꓯ ꓘꓶꓽ ꓗꓪ ꓐꓰ ꓫꓬꓻ ꓡꓰ ꓝꓲˍ ꓥ꓿ ꓕꓱ ꓡꓱ ꓐꓯ ꓔ ꓥ꓿ ꓪꓴ-ꓢ ꓐꓯ ꓘꓶꓽ ꓔꓯ ꓠ ꓡꓳꓸ ꓒꓵꓽ ꓛꓳˍ ꓟ ꓗꓪ ꓐꓰ ꓫꓬꓻ ꓡꓰ ꓝꓲˍ ꓟ ꓔꓯ ꓐꓯˍ ꓥ ꓥ꓿ 27 ꓝꓲꓸ ꓗꓪ ꓕꓱ ꓡꓱ ꓐꓯˍ꓾ ꓘꓴ ꓜꓲ ꓞꓳ ꓠꓬ ꓜꓰꓽ ꓞꓹ ꓝꓲꓹ ꓞꓹ ꓟ ꓐꓰ ꓠꓱꓸ ꓐꓯꓼ ꓬꓲ ꓐꓽ ꓮꓸ ꓫꓵˍ ꓟꓲ ꓟꓽ ꓙꓳˍ ꓟ ꓟꓽ ꓙꓳ ꓙꓳ ꓚꓰꓸ ꓔ ꓟ ꓒꓬꓱꓼ ꓡ ꓢꓲ ꓢꓲ ꓒꓽ ꓬꓲ ꓚꓲ ꓛꓬ ꓠꓬ ꓟꓬꓱ ꓓꓳꓽ ꓙꓳˍ ꓟ ꓘꓴ ꓜꓲ ꓞꓳ ꓔꓯ ꓘꓴꓻ ꓣꓴ ꓟꓶ ꓡꓰ ꓠꓹ ꓟ ꓥ ꓡꓳ꓿ ꓜꓰꓽ ꓞꓹ ꓝꓲꓹ ꓞꓹ ꓓꓴ ꓟꓽ ꓙꓳˍ ꓟ ꓕꓱ ꓐꓯ ꓫꓵꓽ ꓥ꓿ ꓜꓰꓽ ꓞꓹ ꓝꓲꓹ ꓞꓹ ꓐꓯˍ ꓟ ꓠꓬ ꓝꓴꓲ ꓬꓰ ꓔꓬ ꓟ ꓝꓴꓲ ꓗꓪ ꓐꓰ ꓣꓳ ꓔꓯ ꓬꓲ ꓐꓽ ꓙꓳ ꓡꓰ ꓝꓲˍ ꓟ ꓬꓲ ꓠꓻ ꓓꓴ ꓙꓳ ꓡꓰ ꓝꓲˍ ꓟ ꓬꓲ ꓠꓻ ꓐꓶꓽ ꓓꓰ ꓙꓳ ꓡꓰ ꓝꓲˍ ꓟ ꓕꓲ ꓟ ꓔꓯ ꓐꓯˍ ꓥꓳ ꓥ꓿ ꓝꓴꓲ ꓠꓬ ꓦ ꓡꓱ ꓢꓴ ꓐꓱ ꓶ ꓠꓬ ꓠꓻ ꓐꓶꓽ ꓓꓰ ꓡꓰ ꓐꓰ ꓗꓹ ꓫꓵꓽ꓿ ꓮ ꓕꓯ ꓠꓻ ꓐꓶꓽ ꓓꓰ ꓕꓱ ꓟ ꓣꓳ ꓠꓯꓸꓼ ꓗꓪ ꓓꓵꓽ ꓡ ꓢꓲ ꓠꓬꓲ ꓠꓲꓹ ꓟ ꓟꓽ ꓡꓶꓸ ꓓꓵꓽ ꓙ ꓒꓳꓹ ꓬꓲꓼ ꓡ ꓟ ꓟꓽ ꓙꓳˍ ꓠꓬ ꓬꓲ ꓠꓻ ꓕꓱ ꓟ ꓪ ꓜꓲ ꓪ ꓜꓲ ꓪꓴꓽ ꓡ ꓫꓵꓽ꓿ ꓬꓲ ꓟꓶꓽ ꓗꓪ ꓠꓬ ꓢꓯꓼ ꓟꓬ ꓔꓯ ꓣꓴ ꓡ ꓥꓳ ꓥ꓿ ꓖꓳ ꓡꓱ ꓠꓬ ꓖꓳ ꓡꓱ ꓟꓽ ꓗꓷ ꓡꓰ ꓠꓹ ꓟ ꓜꓰꓽ ꓞꓹ ꓝꓲꓹ ꓞꓹ ꓓꓴ ꓟꓽ ꓙꓳ ꓬꓲ ꓐ ꓟꓽ ꓙꓳ ꓮꓸ ꓫꓵˍ ꓟꓲ ꓟꓽ ꓙꓳ ꓚꓰꓸ ꓔ ꓟ ꓒꓬꓱꓼ ꓡ ꓝꓲ꓿ ꓮ ꓕꓯ ꓢꓲ ꓒꓽ ꓬꓰ-ꓢꓴ ꓙꓲ-ꓢꓴ ꓠꓬ ꓐꓬꓱꓼ ꓡꓱˍ ꓟ ꓬꓲ ꓘꓴ ꓜꓲ ꓞꓳ ꓔꓯ ꓘꓴꓻ ꓣꓴ ꓟꓶ ꓡꓰ ꓝꓲ ꓕꓱ ꓡꓱ ꓐꓯˍ ꓫꓵꓽ꓿ ꓖꓳ ꓡꓱ ꓠꓬ ꓣꓳ ꓠꓬ ꓪ ꓜꓲ ꓪ ꓜꓲ ꓫꓬꓻ ꓡꓰ ꓪ ꓜꓲ ꓪ ꓜꓲ ꓫꓬꓻ ꓡꓰ ꓕꓯ ꓐꓬꓱꓼ ꓡꓱˍ ꓟ ꓑꓶꓸ ꓡꓰ ꓔꓬ ꓫꓵꓽ꓿ ꓮ ꓕꓯ ꓢꓲ ꓒꓽ ꓔꓯ ꓣꓳ ꓝꓴꓲ ꓡꓰ ꓕꓲ ꓠꓬꓲ ꓠꓬ ꓣꓳ ꓠꓬ ꓬꓲ ꓐ ꓟꓽ ꓙꓳ ꓐꓬꓱꓼ ꓡꓱˍ ꓟ ꓑꓶꓸ ꓡꓰ ꓟ ꓘꓴ ꓜꓲ ꓞꓳ ꓢꓲ ꓒꓽ ꓬꓲ ꓘꓴꓻ ꓣꓴ ꓟꓶ ꓡꓰ ꓫꓵꓽ꓿ ꓐꓬꓱꓼ ꓡꓱˍ ꓟ ꓟꓯꓸ ꓡꓰ ꓟ ꓟꓯꓸ ꓡꓰ ꓟ ꓠꓬ ꓡꓯꓼ ꓒꓯꓹ ꓝꓸ ꓕꓯ ꓐꓲ ꓫꓴˍ ꓟꓽ ꓐꓲ ꓫꓴˍ꓿ ꓮꓽ ꓘꓶꓸ ꓐꓲ ꓫꓴ ꓥ ꓥ꓿ ꓬꓲ-ꓢꓷ-ꓡꓰ ꓡ ꓞꓳ ꓔꓯ ꓔꓱꓹ ꓠꓬꓲ ꓕꓯ ꓙꓳˍ ꓟ ꓒꓵꓽˍ ꓟ ꓮꓽ ꓚꓵ ꓖꓳ ꓕꓲ ꓠꓬꓲ ꓗꓪ ꓐꓲ ꓫꓴˍ ꓫꓵꓽ꓿ ꓖꓪꓽ ꓓꓴ ꓗꓷ ꓗꓶꓸ ꓐꓲˍ ꓟ ꓖꓪꓽˍ ꓫꓵꓽ꓿ ꓪꓴꓸ ꓡꓶꓻ ꓗꓪ ꓚꓳꓸ ꓠꓬꓲ ꓚꓵꓸ ꓛꓲ ꓒꓯꓹ ꓗꓪ ꓛꓲ ꓓꓱꓼ ꓓꓴ ꓬꓲ ꓫꓵꓽ ꓬꓲ ꓙꓵꓽ ꓐꓲꓽˍ ꓟ ꓐꓰ ꓒꓵꓽˍ ꓟ ꓡꓰ ꓓꓱꓼˍ ꓫꓵꓽ꓿ ꓟꓯꓸ ꓡꓯꓸ ꓟ ꓥ ꓟ ꓑꓶꓸ ꓓꓴ ꓟꓯꓸ ꓡꓯꓸ ꓒ ꓔꓯ ꓝꓴꓲ ꓡꓰˍ ꓟ ꓖꓳ ꓕꓲ ꓠꓬꓲ ꓗꓪ ꓖꓳ ꓡꓱ ꓗꓪ ꓛꓲ ꓙꓽ ꓖꓶˍ ꓥ꓿ ꓠꓬꓲꓸ ꓠꓬꓲ ꓣꓳꓽ ꓠꓬ ꓟꓯꓸ ꓡꓯꓸ ꓟ ꓡꓰ ꓐꓰ ꓟꓲ ꓠꓯ ꓕꓱ ꓟ ꓗꓪ ꓐꓲ ꓫꓴꓽ ꓔꓬ ꓫꓵꓽ ꓡ ꓞꓳ ꓥ ꓥ꓿ ꓪꓴ-ꓢ ꓐꓯ ꓘꓶꓽ ꓗꓪ ꓐꓰ ꓐꓲ ꓫꓴꓽ ꓔꓬ ꓫꓵꓽ꓿ ꓪ ꓜꓲ ꓪ ꓜꓲ ꓪꓴ-ꓢ ꓟꓲꓽ ꓙꓬ ꓗꓪ ꓡꓳꓸ ꓐꓲˍ ꓟ ꓒꓬꓱꓼ ꓡ ꓠꓹ ꓟ ꓢꓲꓽ ꓫꓬ ꓟ ꓒꓬꓱꓼ ꓡ ꓠꓹ ꓟ ꓪꓴ-ꓢ ꓐꓯ ꓘꓶꓽ ꓕꓱ ꓟ ꓔꓯ ꓠ ꓡꓳꓸ ꓒꓵꓽ ꓛꓳ ꓢꓲ ꓣꓳ ꓠꓬ ꓟꓲ ꓠꓯ ꓕꓱ ꓟ ꓗꓪ ꓢꓯꓸ ꓔꓬ ꓫꓵꓽ ꓥ꓿ ꓣꓳ ꓕꓱ ꓡꓱ ꓬꓲ ꓔꓬ ꓟ ꓗꓪ ꓐꓰ ꓣꓳ ꓔꓯ ꓠꓬꓲ ꓬꓲ ꓐ ꓟꓽ ꓙꓳ ꓟ ꓬꓲ ꓠ ꓟꓽ ꓙꓳ ꓟ ꓡꓳꓸ ꓐꓲˍ ꓟ ꓒꓬꓱꓼ ꓡ ꓝꓲ ꓫꓵꓽ꓿ ꓦ ꓕꓲ ꓒꓳꓹ ꓗꓪ ꓬꓲ ꓫꓵꓼ ꓬꓲ ꓫꓵꓼ ꓑꓶꓸ ꓡꓰ ꓝꓲ ꓫꓵꓽ꓿ ꓕꓱ ꓡꓱ ꓬꓰˍ ꓟ ꓗꓪ ꓐꓰ ꓢꓲ ꓒꓽ ꓣꓳ ꓔꓯ ꓘꓴꓻ ꓣꓴ ꓡ ꓟ ꓖꓳ ꓕꓲ ꓠꓬꓲ ꓠꓬ ꓐꓬꓱꓼ ꓡꓱꓼ ꓡꓱ ꓑꓶꓸ ꓡꓰˍ ꓥꓳ ꓕꓱ ꓡꓱ ꓐꓯˍ ꓫꓵ꓿ ꓢꓲ ꓒꓽ ꓠꓬ ꓐꓬꓱꓼ ꓡꓱꓼˍ ꓟ ꓑꓶꓸ ꓡꓰ ꓟ ꓘꓴ ꓜꓲ ꓞꓳ ꓕꓱ ꓟ ꓔꓯ ꓘꓴꓻ ꓣꓴ ꓠꓲꓹ ꓫꓵˍ ꓥ ꓕꓱ ꓡꓱ ꓐꓯˍ ꓥ ꓥ꓿ ꓖꓳ ꓡꓱ ꓠꓬꓲ ꓦ ꓡꓱ ꓢꓴ ꓒꓬꓱꓼ ꓡ ꓕꓯ ꓝꓴꓲ ꓠꓯꓸꓼ ꓗꓪ ꓞꓳ ꓙꓳ ꓠꓹ ꓟ ꓣꓳ ꓔꓯ ꓘꓴꓻ ꓔ ꓟ ꓟꓽ ꓥ꓿ ꓬꓲ ꓫꓵꓼ ꓬꓲ ꓫꓵꓼ ꓑꓶꓸ ꓡꓰ ꓝꓲ ꓠꓹ ꓟ ꓘꓴꓻ ꓔ ꓡꓳ ꓐꓯˍ ꓟ ꓕꓱ ꓟ ꓗꓪ ꓚꓳ ꓐꓯˍ ꓥ ꓥ꓿ ꓕꓲ ꓡꓱ 6 ꓕꓱ 19 ꓝꓲꓸ꓾ ꓕꓲ ꓘꓳ ꓡꓱ ꓕꓴ ꓕꓳ ꓶ 6 ꓕꓱ 19 ꓝꓲꓸ ꓵ ꓡꓯ ꓥ꓿ 6 ꓕꓱ 19 ꓝꓲꓸ꓿ ꓝꓮꓲ ꓠꓴ ꓪꓽ ꓖꓳ ꓓꓱ ꓠꓬ ꓪꓴ-ꓢ ꓗꓪ ꓐꓰ ꓘꓳ ꓣꓴ ꓥꓶˍ ꓟ ꓢꓲꓽ ꓫꓬ ꓟ ꓦ ꓬꓲ ꓦꓲ ꓥ ꓟ ꓠꓴ ꓪꓽ ꓟꓽ ꓢꓷꓸˍ ꓡ꓿ ꓠꓴ ꓪꓽ ꓠꓬ ꓚꓲ ꓛꓬ ꓶꓻ ꓟꓽ ꓥ꓿ ꓮ ꓕꓯ ꓠꓬ ꓚꓲ ꓛꓬ ꓶꓻ ꓟꓽ ꓥ ꓪ ꓣꓳ꓿ ꓬꓰ-ꓢꓴ ꓔꓯ ꓠꓲꓹ ꓒꓴ ꓗꓷ ꓢꓴ ꓣꓳ ꓠꓬ ꓚꓲ ꓛꓬ ꓶꓻ ꓟꓽ ꓥ꓿ ꓙꓲ-ꓢꓴ ꓫꓵꓽ ꓡꓰ ꓪꓴꓻ ꓔ ꓟ꓾ ꓙꓲ-ꓢꓴ ꓫꓵꓽ ꓡꓰ ꓢꓲꓽ ꓫꓬ ꓡꓰ ꓝꓲˍ ꓟ ꓖꓳ ꓓꓱ ꓕꓱ ꓟ ꓠꓬ ꓚꓲ ꓛꓬ ꓔꓯ ꓟ ꓟꓽ ꓥ ꓪ꓾ ꓚꓲ ꓛꓬ ꓶꓻ ꓟꓽ ꓥ ꓪ꓿ ꓮꓽ ꓟ ꓔꓬ ꓖꓴ ꓥ ꓐꓯˍ꓾ ꓪꓴ-ꓢ ꓬꓲ ꓦ ꓔꓬ ꓖꓴ ꓥ꓿ ꓪꓴ-ꓢ ꓠꓬ ꓢꓲꓽ ꓫꓬ ꓟꓽ ꓢꓲꓽ ꓫꓬ꓾ ꓢꓲꓽ ꓫꓬ ꓡꓳ꓿ ꓖꓳ ꓡꓱ ꓠꓬꓲ ꓚꓲ ꓛꓬ ꓔꓯˍ ꓟꓲ ꓢꓲꓽ ꓫꓬ ꓡꓰ ꓝꓲ ꓠ ꓗꓹ ꓥ꓿ ꓢꓲꓽ ꓢꓲꓽ ꓫꓬ ꓫꓬ ꓪꓴ-ꓢ ꓐꓯ ꓘꓶꓽ ꓗꓪ ꓐꓰ ꓞꓲꓽˍ ꓟ ꓡꓯꓹ ꓟ ꓗꓪ ꓐꓰ ꓬꓲ ꓫꓵꓼ ꓬꓲ ꓫꓵꓼ ꓑꓶꓸ ꓡꓰ ꓝꓲ ꓠ ꓗꓹ ꓥ ꓥ꓿ 18 ꓝꓲꓸ ꓗꓪ ꓕꓱ ꓡꓱ ꓐꓯˍ ꓥ꓿ ꓟꓽ ꓢꓲꓽ ꓟꓽ ꓫꓬ ꓟ ꓔꓯˍ ꓐꓰ ꓛꓰꓹ ꓙꓰ꓿ ꓞꓳ ꓤ ꓡꓰ ꓬꓰˍ ꓟ ꓠꓱꓸ ꓐꓯꓼ ꓮꓸ ꓫꓵ ꓝꓴꓲˍ ꓟꓲ ꓚꓲ ꓛꓬ ꓖꓳ ꓓꓱ ꓔꓯ ꓛꓬꓻ ꓟ ꓟꓽ ꓥ꓿ ꓟꓽ ꓢꓲꓽ ꓟꓽ ꓫꓬ ꓟ ꓬꓰ ꓢꓴ ꓠꓽ ꓬꓲ ꓚꓲ ꓛꓬ ꓖꓳ ꓓꓱ ꓔꓯ ꓛꓬꓻ ꓟ ꓝꓴꓲ ꓬꓰˍ ꓟ ꓥ ꓡꓳ꓿ ꓕꓱ ꓣꓳ ꓦ ꓡꓱ ꓢꓴ ꓒꓬꓱꓼ ꓡ ꓕꓯ ꓪꓴ-ꓢ ꓦꓲ ꓥ ꓫꓵ꓿ ꓪꓴ-ꓢ ꓦꓲ ꓥ ꓠꓬ ꓣꓳ ꓚꓲ ꓛꓬ ꓖꓳ ꓓꓱ ꓕꓱ ꓟ ꓗꓪ ꓟꓽ ꓢꓲꓽ ꓟꓽ ꓫꓬ ꓟ ꓟꓬꓱꓽ ꓗꓪ ꓣꓱꓽˍ ꓐꓷˍ ꓠꓬ ꓚꓲ ꓛꓬ ꓔꓯ ꓛꓬ ꓡꓰꓳ꓿ ꓚꓲ ꓛꓬ ꓖꓳ ꓓꓱ ꓪꓴ-ꓢ ꓖꓳ ꓓꓱ ꓪꓴ-ꓢ ꓔꓬ ꓖꓴ ꓦꓲ ꓕꓱ ꓟ ꓔꓯ ꓛꓬ ꓡꓰˍ ꓟ ꓥꓳ ꓠꓴ꓿ ꓠꓱꓸ ꓐꓯꓼ ꓝꓴꓲ ꓬꓰˍ ꓟ ꓠꓬ ꓖꓳ ꓓꓱ ꓔꓯ ꓛꓬ ꓡꓰˍ ꓟ ꓟꓽ ꓥ ꓐꓯ ꓫꓵꓽ ꓥ꓿ ꓖꓳ ꓡꓱ ꓟꓲ ꓟꓽ ꓢꓲꓽ ꓟꓽ ꓫꓬ ꓬꓰˍ ꓟ ꓠꓬ ꓚꓲ ꓛꓬ ꓖꓳ ꓓꓱ ꓔꓯ ꓛꓬ ꓡꓰ ꓝꓲˍ꓾ ꓚꓲ ꓛꓬ ꓖꓳ ꓓꓱ ꓔꓯ ꓟꓽ ꓫꓬ ꓗꓷ ꓡꓰ ꓝꓲˍ ꓥ ꓕꓱ ꓡꓱ ꓐꓯ ꓫꓵꓽ꓿ ꓖꓳ ꓡꓱ ꓠꓬꓲ ꓙꓲ-ꓢꓴ ꓡꓰ ꓣꓳ ꓔꓯ ꓪꓴꓻ ꓔ ꓟ ꓠꓬ ꓢꓲꓽ ꓢꓲꓽ ꓫꓬ ꓫꓬ ꓞꓳ ꓙꓳ ꓠꓹ ꓟ ꓪꓴꓻ ꓔ ꓫꓵꓽ꓿ ꓖꓳ ꓡꓱ ꓠꓬꓲ ꓢꓲꓽ ꓫꓬ ꓟ ꓗꓪ ꓕꓲ ꓠꓬꓲ ꓗꓸ ꓠꓯꓸ ꓕꓲ ꓠꓬꓲ ꓬꓲ ꓫꓵꓼ ꓬꓲ ꓫꓵꓼ ꓑꓶꓸ ꓡꓰ ꓠꓹ ꓟ ꓙꓲ-ꓢꓴ ꓠꓬ ꓬꓲ ꓦ ꓣꓳ ꓔꓯ ꓖꓶ ꓔ ꓫꓵꓽ ꓥ ꓥ꓿ ꓖꓳ ꓡꓱ ꓠꓬꓲ ꓣꓳ ꓔꓯ ꓠꓬ ꓪꓴ-ꓢ ꓬꓲ ꓦ ꓔꓬ ꓖꓴ ꓦꓲ ꓕꓱ ꓡꓱ ꓐꓯ ꓫꓵꓽ ꓥꓳ ꓥ꓿ 1 ꓬꓳ-ꓦ 3 ꓕꓱ 24 ꓟꓲ ꓵ ꓡꓯ ꓥ꓿ 1 ꓬꓳ-ꓦ 3 ꓕꓱ 24꓿ ꓪꓴ-ꓢ ꓐꓴ ꓔꓯ ꓶꓼ ꓫꓴ ꓢꓴ ꓠꓬ ꓪꓴ-ꓢ ꓠꓯꓸꓼ ꓗꓪ ꓔꓬ ꓢꓲ ꓕꓯ ꓢꓲꓽ ꓫꓬ ꓟ ꓦ ꓣꓳ ꓠꓯꓸꓼ ꓗꓪ ꓔꓬ ꓠꓬ ꓪꓴ-ꓢ ꓣꓳ ꓠꓯꓸꓼ ꓗꓪ ꓔꓬ ꓥ ꓕꓱ ꓡꓱ ꓐꓯ ꓫꓵꓽ ꓥ꓿ ꓮ ꓡꓯ ꓪꓴ-ꓢ ꓣꓳ ꓠꓯꓸꓼ ꓗꓪ ꓔꓬ ꓟ ꓢꓷꓸ ꓡꓰ ꓓꓴ ꓠꓬ ꓪꓴ-ꓢ ꓡꓰ ꓬꓲ ꓢꓲꓽ ꓫꓬ ꓟ ꓦ ꓣꓳ ꓔꓯ ꓖꓶ ꓔ꓿ ꓢꓲꓽ ꓫꓬ ꓟ ꓦ ꓕꓱ ꓟ ꓠꓬ ꓣꓳ ꓔꓯ ꓪ ꓜꓲ ꓪ ꓜꓲ ꓫꓬꓻ ꓡꓰ ꓝꓲ ꓠꓹ ꓟ ꓖꓶ ꓔ ꓟ ꓥꓳ ꓙꓳ꓿ ꓖꓳ ꓡꓱ ꓠꓬꓲ 24 ꓝꓲ ꓬꓲ ꓪꓴꓸ ꓗꓪ ꓐꓯ ꓕꓯ ꓪꓴ-ꓢ ꓕꓵꓼ ꓪ ꓔꓯ ꓒꓵꓽ ꓛꓳ ꓢꓴ ꓠꓬ ꓪꓴ-ꓢ ꓠꓯꓸꓼ ꓗꓪ ꓔꓬ ꓥ ꓙꓳ꓿ ꓟꓽ ꓒꓵꓽ ꓛꓳ ꓕꓯ ꓪꓴ-ꓢ ꓠꓯꓸꓼ ꓗꓪ ꓔꓬ ꓢꓴ ꓥ ꓟꓽ ꓥ꓿ ꓣꓳ ꓔꓯ ꓙꓲ-ꓢꓴ ꓫꓵꓽ ꓡꓰ ꓪꓴꓻ ꓔ ꓟ ꓠꓬ ꓪꓴ-ꓢ ꓕꓵꓼ ꓪ ꓔꓯ ꓒꓵꓽ ꓛꓳ ꓠꓹ ꓟ ꓪꓴꓻ ꓔ ꓫꓵꓽ ꓥ꓿ ꓙꓲ-ꓢꓴ ꓠꓯꓸꓼ ꓗꓪ ꓔꓬ ꓟ ꓠꓬ ꓪꓴ-ꓢ ꓕꓵꓼ ꓪ ꓔꓯ ꓒꓵꓽ ꓛꓳ ꓠꓹ ꓟ ꓔꓬ ꓫꓵꓽ ꓥ꓿ ꓖꓳ ꓡꓱ ꓠꓬꓲ ꓪꓴ-ꓢ ꓕꓵꓼ ꓪ ꓔꓯ ꓒꓵꓽ ꓛꓳ ꓢꓴ ꓠꓯꓸꓼ ꓗꓪ ꓠꓬ ꓪꓴ-ꓢ ꓬꓲ ꓦ ꓔꓬ ꓥ ꓕꓱ ꓡꓱ ꓐꓯ ꓫꓵꓽ꓿ ꓖꓳ ꓡꓱ ꓠꓬꓲ ꓣꓳ ꓠꓯꓸ ꓣꓳ ꓖꓳ ꓓꓱ ꓕꓱ ꓟ ꓠꓬ ꓪꓴ-ꓢ ꓬꓲ ꓔꓬ ꓖꓴ ꓦꓲ ꓥ ꓢꓲ ꓠꓬꓲ ꓣꓳ ꓖꓳ ꓓꓱ ꓕꓱ ꓟ ꓗꓪ ꓪꓴ-ꓢ ꓟꓲ ꓓꓳꓽ ꓟꓽ ꓓꓳ ꓡ ꓝꓲ꓾ ꓪꓴ-ꓢ ꓟꓽ ꓠꓲꓹ ꓒꓴˍ ꓟ ꓠꓯꓸꓼ ꓗꓪ ꓞꓳ ꓙꓳ ꓔꓬ ꓐꓷˍ ꓠꓬ ꓪꓴ-ꓢ ꓕꓵꓼ ꓪ ꓔꓯ ꓒꓵꓽˍ ꓟ ꓥ ꓟꓽ ꓥ꓿ ꓟꓽ ꓥ ꓥ꓿ ꓪꓴ-ꓢ ꓕꓵꓼ ꓪ ꓔꓯ ꓒꓵꓽˍ ꓟ ꓠꓬ ꓪꓴ-ꓢ ꓠꓲꓹ ꓒꓴˍ꓿ ꓣꓳ ꓔꓯ ꓙꓲ-ꓢꓴ ꓡꓰ ꓪꓴꓻ ꓔ ꓟ ꓟꓲ ꓪꓴ-ꓢ ꓕꓵꓼ ꓪ ꓒꓵꓽ ꓛꓳ ꓠꓹ ꓟ ꓪꓴꓻ ꓔ ꓥ꓿ ꓖꓳ ꓡꓱ ꓠꓬꓲ ꓣꓳ ꓠꓬ ꓪꓴ-ꓢ ꓬꓲ ꓕꓵꓼ ꓪ ꓔꓯ ꓒꓵꓽ ꓛꓳ ꓠ ꓗꓹ ꓥ ꓕꓱ ꓡꓱ ꓐꓯˍ ꓟ ꓥ ꓡꓳ꓿ 1 ꓣꓳ ꓦ 4 ꓕꓱ 4 ꓝꓲ ꓕꓱ ꓟ ꓵ ꓗꓷ ꓠꓬ ꓠꓽ ꓗꓷ ꓥꓪ ꓙꓲ ꓗꓷ ꓛꓲ ꓡ ꓠꓬ ꓥ꓿ 1 ꓣꓳ ꓦ 4 ꓕꓱ 4 ꓝꓲ꓿ ꓣꓳ ꓠꓯꓸꓼ ꓗꓪ ꓔꓬ ꓢꓴ ꓠꓬ ꓟꓲ ꓠꓯ ꓗꓪ ꓔꓬ ꓟ ꓖꓳ ꓕꓲ ꓣꓳ ꓔꓯ ꓢꓲ ꓪꓽ ꓠꓬꓲˍ ꓡꓳ꓿ ꓟꓲ ꓠꓯ ꓗꓪ ꓔꓬ ꓢꓴ ꓐꓯ ꓕꓯ ꓠꓲꓽ ꓢ-ꓓꓯ ꓐꓰ ꓠꓲꓽ ꓔꓯ ꓐꓯ ꓔꓬ ꓥ꓿ ꓮ ꓕꓯ ꓖꓳ ꓟ ꓕꓯꓽ ꓢꓲ ꓪꓽ ꓠꓬꓲˍ ꓟ ꓠꓴ ꓪꓽ ꓠꓯꓸꓼ ꓗꓪ ꓔꓬ ꓐꓯ ꓕꓯ ꓮ ꓡꓲ ꓕꓲ ꓟ ꓟ ꓥ꓿ ꓢꓲꓽ ꓫꓬ ꓟ ꓦ ꓪꓴ-ꓢ ꓦ ꓕꓱ ꓟ ꓔꓯ ꓐꓯˍ ꓥ꓿ ꓪꓴ-ꓢ ꓦ ꓣꓳ ꓠꓯꓸꓼ ꓗꓪ ꓔꓬ ꓟ ꓑꓶꓸ ꓓꓴ ꓣꓳ ꓠꓬ ꓟꓽ ꓔꓱꓹ ꓟ ꓔꓯ ꓗꓶꓸˍ ꓟ ꓔꓯ ꓧꓪꓸ ꓡꓰꓳ ꓕꓱ ꓡꓱ ꓐꓯ ꓫꓵ꓿ ꓧꓪꓸ ꓡꓰ ꓟ ꓚꓱꓹ ꓕꓱ ꓟ ꓗꓪ ꓣꓳ ꓢꓯꓸ ꓔꓬ ꓢꓲ ꓠꓬꓲ ꓞꓳ ꓙꓳ ꓠ ꓗꓹ ꓥ ꓥ꓿ ꓖꓳ ꓡꓱ ꓢꓲ ꓠꓬꓲ ꓣꓳ ꓢꓯꓸ ꓔꓬ ꓧꓪꓸ ꓡꓰ ꓟ ꓚꓱꓹ ꓗꓪ ꓣꓳ ꓢꓯꓸ ꓔꓬ ꓪꓴ-ꓢ ꓐꓯ ꓘꓶ ꓠꓯꓸꓼ ꓗꓪ ꓣꓳ ꓢꓯꓸ ꓔꓬ ꓠ ꓡꓳꓸ ꓒꓵꓽ ꓛꓳ ꓔꓬ ꓐꓷˍ ꓠꓬ ꓣꓳ ꓠꓬ ꓪ ꓜꓲ ꓪ ꓜꓲ ꓢꓲꓽ ꓫꓬ ꓡꓰˍ ꓟ ꓡ ꓞꓳ ꓥ꓿ ꓪꓴ-ꓢ ꓡꓰ ꓣꓳ ꓔꓯ ꓘꓴ ꓔ ꓟ ꓟꓲ ꓢꓲꓽ ꓫꓬ ꓡꓰ ꓝꓲ ꓠꓹ ꓟ ꓥꓳ꓿ ꓙꓲ-ꓢꓴ ꓫꓵꓽ ꓡꓰ ꓪꓴꓻ ꓔ ꓟ ꓟꓲ ꓢꓲꓽ ꓫꓬ ꓡꓰ ꓝꓲ ꓠꓹ ꓟ ꓥꓳ꓿ ꓢꓲꓽ ꓫꓬ ꓟ ꓠꓯꓸꓼ ꓗꓪ ꓞꓳ ꓙꓳˍ ꓟ ꓠꓬ ꓪꓴ-ꓢ ꓬꓲ ꓠꓲꓹ ꓡꓶꓽ ꓥꓳ꓿ ꓕꓱ ꓗꓪ ꓠꓽ ꓔ ꓥꓳ ꓥ꓿ ꓪꓽ ꓗꓴ ꓢꓲ ꓡꓯ ꓥ꓿ ꓟꓳꓻ ꓡꓳ ꓗꓪ ꓔꓬ ꓢꓴ ꓥꓪ ꓠꓴꓽ ꓔꓯ ꓠꓲꓹ ꓠꓵ ꓢꓴ ꓥꓪ ꓠꓴꓽ ꓐꓹ ꓐ ꓠꓴ ꓔꓯ ꓫꓸ ꓟꓳ꓿ ꓠꓴ ꓠꓬ ꓥꓪ ꓠꓴꓽ ꓔꓯ ꓠꓲꓹ ꓠꓵ ꓢꓲ ꓠꓬꓲ ꓠꓴ ꓤ ꓔꓲ ꓠꓴ ꓠꓲꓹ ꓠꓵˍ ꓟ ꓠꓴ ꓤ ꓔꓲ ꓥꓪ ꓠꓴꓽ ꓔꓯ ꓖꓶ ꓡ ꓠꓬꓲ ꓠꓴ ꓔꓯ ꓫꓸ ꓟꓳ꓿ ꓢꓲ ꓒꓽ ꓬꓰ-ꓢꓴ ꓙꓲ-ꓢꓴ ꓠꓴ ꓤ ꓔꓲ ꓟꓲ ꓥꓪ ꓠꓴꓽ ꓔꓯ ꓠꓲꓹ ꓠꓵ ꓢꓲ ꓠꓬꓲ ꓬꓲ ꓚꓲ ꓛꓬ ꓢꓯꓼ ꓟꓬ ꓖꓶ ꓢꓲ ꓠꓬꓲ ꓬꓲ ꓫꓵꓽ ꓗꓪ ꓐꓰ ꓥꓪ ꓠꓴꓽ ꓔꓯ ꓫꓴꓹ ꓣꓴ ꓔ ꓠꓬꓲ ꓠꓴ ꓔꓯ ꓫꓸ ꓟꓴˍ ꓡꓳ꓿ ꓫꓴꓹ ꓣꓴ ꓟꓶ ꓗꓷ ꓢꓴ ꓕꓲ ꓣꓳ ꓡꓰ ꓕꓲ ꓣꓳ ꓠꓬ ꓝꓴꓲ ꓠꓯꓸꓼ ꓗꓪ ꓢꓯꓸ ꓔꓬ ꓠꓹ ꓟ ꓟꓽ ꓥ꓾ ꓝꓴꓲ ꓬꓰ ꓠꓹ ꓟˍ ꓟꓲ ꓟꓽ ꓥ꓿ ꓪꓴ-ꓢ ꓠꓴ ꓡꓰ ꓥꓪ ꓠꓴꓽ ꓔꓯ ꓢꓲꓽ ꓫꓬ ꓠꓹ ꓟ ꓘꓴ ꓔ ꓟ ꓡꓰ ꓐꓰ ꓢꓲ ꓚꓰꓸ ꓔ ꓟ ꓡꓰ ꓐꓰ ꓢꓲꓽ ꓢꓲꓽ ꓫꓬ ꓫꓬ ꓞꓳ ꓙꓳ ꓢꓲ ꓠꓬꓲ ꓪꓴ-ꓢ ꓠꓴ ꓕꓲ ꓪꓽ ꓔꓯ ꓠ ꓡꓳꓸ ꓒꓵꓽ ꓛꓳ ꓠꓹ ꓟ ꓠꓴ ꓔꓬ ꓖꓴ ꓦꓲ ꓒꓬꓱꓼ ꓡ ꓠꓹ ꓟ ꓥꓪ ꓠꓴꓽ ꓔꓯ ꓠꓴ ꓡꓰ ꓘꓴ ꓔ ꓠꓬꓲ ꓥꓪ ꓠꓴꓽ ꓕꓲ ꓣꓳ ꓡꓰ ꓕꓲ ꓣꓳ ꓠꓬ ꓚꓱꓹ ꓕꓲ ꓕꓲ ꓚꓱꓹ ꓗꓪ ꓫꓱꓽ ꓡꓳꓹ ꓬꓰ ꓐ ꓡ ꓠꓹ ꓟ ꓢꓯꓼ ꓪꓽ ꓠꓴ ꓡꓰ ꓥꓪ ꓠꓴꓽ ꓔꓯ ꓖꓶ ꓡꓯ꓿ ꓠꓴ ꓦ ꓥꓪ ꓠꓴꓽ ꓐꓰ ꓕꓲ ꓪꓺꓼ ꓔꓬ ꓡꓯ꓿ ꓕꓱ ꓟꓬ ꓫꓵꓽ ꓬꓰ-ꓢꓴ ꓟꓲ ꓗꓪ ꓐꓰ ꓓꓰꓽˍ ꓥꓳ꓿ ꓕꓱ ꓒꓬꓱꓼ ꓡ ꓝꓲ꓿